ꓮꓽ ꓙꓵ ꓢꓴ ꓧꓪ ꓧꓪ꓿ ꓬꓲ ꓚꓰ ꓣꓳ ꓐꓳ ꓠꓬꓲ ꓪꓽ ꓘꓴ ꓦꓲ ꓗꓪ ꓟꓽ ꓟꓳꓻ ꓧꓳ ꓟ ꓟꓶ ꓟꓶ ꓙꓳ ꓥ ꓡꓰ꓿ ꓮꓽ ꓙꓵ ꓠꓽ ꓟꓶ ꓧꓪ ꓓꓰ ꓟ ꓕꓲ ꓠꓲ ꓠꓴ ส่วนใหญ่เราก็จะอยู่ที่ทำงานตลอดเลย ꓠꓲ ꓟꓲ ꓔꓶ ꓡꓰ ꓠꓬꓲ ꓠꓬꓲ ꓠꓴ ꓑꓶꓸ ꓓꓴ ꓠꓲ ꓣꓳ ꓤ ꓠꓴ ꓔꓶ ꓗꓷ ꓠꓯ ꓫꓸ ꓪ ꓕꓱ ꓡꓯ ꓘꓳ ꓠꓲ ꓙ ꓡꓯ ꓘꓳ ꓡꓯ ꓘꓳ ꓠꓲ ꓮꓽ ꓘꓶꓸ ꓟ ꓙꓳ꓿ ꓮ ꓐꓯ ꓖꓶ ꓠꓲꓹ ꓟꓲ ꓟꓳꓼ ꓡꓳ ꓙꓲ ꓗꓪ ꓣꓳ ꓪꓴ-ꓢ ꓐꓯ ꓘꓶ ꓗꓪ ꓐꓰ ꓣꓳ ꓝꓮꓲ ꓖꓶ ꓪꓽ ꓖꓶ ꓡꓯ ꓘꓳ ꓠꓹ ꓟ ꓬꓲ ꓙꓲ ꓖꓶ ꓡ ꓢꓴ ꓟꓸ ꓒ ꓔꓯ ꓖꓶ ꓮꓽ ꓘꓶꓸ ꓫꓸ ꓟꓳ ꓪ ꓥ ꓡꓰ꓿ ꓮ ꓣꓳ ꓮꓽ ꓙꓵ ꓢꓴ ꓮꓽ ꓟꓯꓹ ꓣꓳ ꓟꓽ ꓥ ꓐꓯ ꓟꓲ ꓮꓸ ꓔꓲꓸ ꓤ ꓐꓯ ꓟꓲ ꓣꓳ ꓞꓳ ꓡꓱ ꓙꓲ ꓓꓴ ꓟ ꓗꓪ ꓥ ꓡꓰ ꓣꓳ ꓕꓲ ꓡꓰ ꓐꓰ ꓪꓴ-ꓢ ꓐꓯ ꓘꓶ ꓔꓯ ꓡꓶꓸ ꓑꓮꓲ ꓢꓲ ꓠꓲ ꓢꓯꓼ ꓪꓽ ꓣꓳ ꓓꓴ ꓬꓰ ꓡꓯ ꓠꓲ ꓗꓳꓸ ꓡ ꓟ ꓮ ꓠꓬ ꓫꓵꓽ ꓠꓽ ꓗ ꓣꓳ ꓪ꓿ ꓮꓽ ꓠꓲꓹ ꓕꓲ ꓘꓳꓼ 2022 ꓘꓳꓼ ꓟ ꓗꓪ ꓥ ꓡꓰ ꓣꓳ ꓪꓴ-ꓢ ꓐꓯ ꓘꓶ ꓙ ꓡꓯꓽ ꓘꓳ ꓗꓷ ꓟ ꓮꓸ ꓫꓵ ꓟꓸ ꓟꓲ ꓥ꓾ ꓮꓸ ꓫꓵ ꓟꓸ ꓟꓲ ꓥ꓿ ꓠꓴ ꓠꓲꓹ ꓔꓯ ꓟꓳꓸ꓾ ꓠꓴ ꓠꓲꓹ ꓠꓽ ꓠꓲ ꓮ ꓠꓬ ꓫꓵꓽ ꓙꓳ ꓐꓯ ꓥ꓿ ꓡꓲ ꓫꓵꓽ ꓥ ꓡꓰ ꓮꓽ ꓐꓽ ꓮ ꓟ ꓣꓳ ꓔꓲ ꓦꓲ ꓞꓳ ꓤ ꓠꓴ ꓠꓲꓹ ꓥ ꓡꓰ ꓛꓳꓽ ꓒꓯꓹ ꓞꓳ ꓤ ꓠꓴ ꓠꓲꓹ ꓪꓴꓸ ꓢꓲ ꓠꓲ ꓦꓲ ꓢꓲ ꓒꓽ ꓦꓲ ꓢꓲ ꓟ ꓠꓴ ꓠꓲꓹ ꓪꓴꓸ ꓢꓲ ꓠꓲ ꓩꓯꓼ ꓠꓴ ꓣꓳ ꓠꓲꓹ ꓠꓴ ꓢꓴ ꓠꓴ ꓠꓲꓹ ꓥ ꓡꓰ ꓪꓴꓸ ꓡꓰ ꓢꓲ ꓠꓲ ꓡꓲ ꓫꓵꓽ ꓙꓳ ꓥ ꓐꓯ ꓥ ꓡꓰ꓿ ꓠꓲꓹ ꓟꓲ ꓠꓽ ꓠꓲ ꓢꓯꓼ ꓖꓶ ꓠꓲꓹ ꓫꓸ ꓠꓴ ꓟ ꓟꓸ ꓟꓲ ꓬꓲ ꓕꓲ ꓟꓳꓼ ꓠꓽ ꓠꓲ ꓮꓸ ꓫꓵ ꓥ ꓐꓯ ꓕꓯ ꓓꓴꓽ ꓙꓽ ꓚꓱꓹ ꓡꓶꓸ ꓑ ꓗꓷ ꓕꓯ ꓠꓬ ꓤꓶꓽ ꓟꓲ ꓡꓶꓸ ꓑ ꓙꓰ ꓓꓴ ꓥꓳ ꓣꓳ ꓥ꓿ ความคิดเปลี่ยน ชีวิตเราก็จะเปลี่ยนเนาะ ꓕꓱ ꓟ ꓬꓲ ꓪꓴꓸ ꓓꓴ ꓣꓱꓽ ꓢꓲ ꓠꓲ ꓣꓳ ꓪꓴ-ꓢ ꓐꓯ ꓘꓶ ꓔꓯ ꓢꓳ ꓣꓳ ꓙꓰ ꓠꓲꓹ ꓫꓸ ꓥ꓿ ꓣꓳ ꓮꓽ ꓙꓵ ꓢꓴ ꓟꓸ ꓟꓲ ꓔꓯꓹ ꓔ ꓥꓳ ꓐꓯ ꓕꓯ ꓠꓬ ꓬꓲ-ꓢ-ꓬ ꓕꓳ ꓶ 55 ꓕꓱ 8 ꓝꓲꓸ 9 ꓝꓲꓸ ꓗꓪ ꓵ ꓓꓴ ꓬꓰ ꓡꓯ꓿ ꓬꓲ-ꓢ-ꓬ ꓕꓳ ꓶ 55 ꓕꓱ 8 ꓝꓲꓸ 9 ꓝꓲꓸ꓾ 55 ꓕꓱ 8 ꓝꓲꓸ 9 ꓝꓲꓸ ꓗꓪ ꓕꓱ ꓗꓪ ꓚꓴ ꓵ ꓩꓴ ꓡ ꓠꓲ ꓬꓲ-ꓧꓳꓽ-ꓧꓪꓽ ꓡꓰ ꓥꓪ ꓓꓴꓽ ꓙꓽˍ ꓟ ꓠꓬ ꓠꓴ ꓪꓽ ꓓꓴꓽ ꓙꓽˍ ꓟ ꓔꓯ ꓟꓽ ꓫꓱꓸ꓿ ꓠꓴ ꓪꓽ ꓚꓱꓹˍ ꓟꓲ ꓥꓪ ꓚꓱꓹˍ ꓡꓰ ꓐꓰ ꓟꓽ ꓗꓹ꓿ ꓟꓴꓽ ꓗꓪ ꓠꓬ ꓟꓲ ꓠꓯ ꓕꓯꓽ ꓢꓲ ꓟꓴˍ ꓟ ꓡꓰ ꓐꓰ ꓥꓪ ꓚꓱꓹˍ ꓟꓲ ꓥꓪ ꓓꓴꓽ ꓙꓽˍ ꓟ ꓟꓲ ꓠꓴ ꓪꓽ ꓚꓱꓹˍ ꓐꓰ ꓠꓴ ꓪꓽ ꓓꓴꓽ ꓙꓽˍ ꓟ ꓞꓲ ꓟꓽ ꓞꓲ ꓟꓴˍ ꓡꓳ ꓙꓳ ꓥ꓿ ꓬꓲ-ꓢ-ꓬ ꓕꓳ ꓶ 55 ꓕꓱ 8 ꓝꓲꓸ ꓗꓪ ꓚꓴ 9 ꓝꓲꓸ ꓗꓪ ꓣꓳ ꓔꓯ ꓮ ꓡꓲ ꓐꓯ ꓔ ꓐꓯ ꓕꓽ ꓠꓬ ꓪꓴ-ꓢ ꓬꓲ ꓓꓴꓽ ꓙꓽ ꓚꓱꓹ꓾ ꓪꓴ-ꓢ ꓬꓲ ꓚꓴꓽ ꓬꓲ ꓠꓽ ꓠꓲ ꓣꓳ ꓟꓲ ꓠꓯ ꓞꓳ ꓤ ꓬꓲ ꓐ ꓡ ꓠꓴ ꓟ ꓕꓯꓽ ꓢ ꓟꓴˍ ꓥ ꓐꓯˍ ꓟ ꓔꓯ ꓟꓳꓸ ꓐꓯ ꓔ ꓖꓶ꓿ ꓣꓳ ꓓꓴ ꓓꓴ ꓤ ꓡꓰ ꓔꓯ ꓥꓳꓽ ꓕꓲ ꓟ ꓐꓯ ꓟꓸ ꓖꓶ ꓠꓲꓹ ꓫꓵˍ ꓥ꓿ ꓓꓴ ꓓꓴ ꓤ ꓡꓰ ꓔꓯ ꓥꓳꓽ ꓕꓲ ꓟ ꓐꓯ ꓖꓶ ꓠꓲꓹ ꓫꓵˍ ꓟ ꓠꓬ ꓤ ꓟꓶ ꓤ ꓕꓲ ꓣꓳ อายุ ประมาณ 19 ปี ꓥ꓾ 19 ꓘꓳꓼ ꓡꓰ ꓙꓳˍ ꓟ ꓤ ꓟꓶ ꓤ ꓕꓲ ꓣꓳ ꓠꓬ ꓬꓲ ꓦꓲ ꓟ ꓘꓴꓽ ꓗꓪ ꓤ ꓠꓴ ꓤ ꓤ ꓦꓲ ꓟ ꓟꓯꓻ ꓔꓬ ꓠꓴ ꓟ ꓫꓵꓽ ꓮ ꓐ ꓫꓵꓽ ꓟ ꓙꓳ ꓙꓳ ꓥ꓿ ꓤ ꓟꓶ ꓤ ꓕꓲ ꓣꓳ 19 ꓘꓳꓼ ꓡꓰ ꓙꓳˍ ꓢꓲ ꓬꓲ ꓦꓲ ꓟ ꓘꓴꓽ ꓗꓪ ꓠꓽ ꓠꓲ ꓣꓳ ꓦꓲ ꓟ ꓟꓯꓻ ꓬꓰ ꓠꓴ ꓟ ꓥ ꓡꓰ เนาะ กำลัง ท้อง เนาะ อายุครรภ์ ได้ 7 เดือน ꓥ ꓡꓰ ꓫꓵꓽ ꓦ ꓡꓰ ꓙꓳˍ ꓢꓲ ꓦꓲ ꓟ ꓟꓯꓻ ꓬꓰ ꓤ ꓠꓴ ꓟꓯꓻ ꓬꓰ ꓢꓴ ꓕꓲ ꓣꓳ ꓟ ꓮꓸ ꓫꓵ ꓓꓴꓽ ꓙ ꓞꓲ ꓩꓴ ꓐꓷˍ ꓐꓯ ꓓꓽ ꓠꓲ ꓫꓱ ꓢꓯꓼ ꓥ ꓡꓰ ร้านทอง ꓫꓵꓻ ꓪꓴꓽ ꓔꓶꓸ ꓙꓵꓻ ꓗꓪ ꓕꓲ ꓙꓵꓻ ꓗꓪ ꓖꓰ ꓢꓲ ꓠꓲ ꓙꓳ ꓫꓵꓻ ꓟ ꓠꓬꓲꓽ ꓐꓽ ꓥ ꓡꓰ ꓠꓬꓲꓽ ꓒꓯꓼ ꓙꓳ ꓠꓴ ꓫꓵꓻ ꓕꓲ ꓚ ꓘꓴꓽ ꓣꓳ ꓙꓳ꓿ ꓕꓱ ꓟ ꓠꓽ ꓠꓲ ꓓꓳꓽ ꓕꓱ ꓟ ꓮ ꓡꓲ ꓗꓪ ꓐ ꓙꓽ ꓐꓯ ꓕꓯ ꓠꓬ ข่าว เนาะ มันคือ เรื่องจริง นะ เด็กหญิงที่ มีอายุครรภ์ 7 เดือน เนาะ อายุ 19 ปี เนาะ ไปขโมยของ เนาะ ทอง 2 บาท จากร้านค้า เนาะ อันนี้คือสิ่งที่เกิดขึ้นจริง เกิดขึ้นเมื่อไหร่ เนาะ วันที่ 1 มิถุนายน เนาะ เคยเกิดขึ้น เนาะ ข่าวมีการแพร่กระจาย ꓬꓲ ꓟꓶꓽ ꓕꓯ ꓤ ꓟꓶ ꓤ ꓕꓲ ꓕꓲ ꓣꓳ ꓟ ꓔꓯ ꓣꓴ ꓟꓶ ꓡꓰ ꓢꓲ ꓠꓲ ꓟꓯꓼ ꓒ ꓐꓴ ꓡꓰ ꓠ ꓠꓬꓲ ꓟꓲ ꓠꓬꓲ ꓖꓪ ꓠꓬꓲ ꓕꓯ ꓮ ꓡꓲ ꓐꓯˍ ꓐꓯ ꓕꓽ ꓬꓲ ꓚꓲ ꓛꓬ ꓠꓽ ꓠꓲ ꓒꓴ ꓟꓽ ꓙꓳˍ꓿ ꓬꓲ ꓤ ꓠꓴ ꓔꓯ ꓦꓵ ꓓꓴˍ ꓟꓲ ꓒꓴ ꓟꓽ ꓙꓳˍ꓿ ꓬꓲ ꓢꓲ ꓒꓽ ꓟ ꓠꓽ ꓠꓲ ꓥ ꓡꓰ ꓠꓲꓹ ꓠꓵ ꓡꓯꓽ ꓘꓳ ꓢꓲ ꓠꓲ ꓕꓲ ꓓꓶꓽ ꓠꓬꓲˍ ꓠꓴ ꓟ ꓗꓪ ꓚꓳ ꓠꓲ ꓦꓲ ꓟ ꓟꓯꓻ ꓡ ꓤ ꓠꓴ ꓙꓳ ꓡ ꓕꓽ ꓧꓹ ꓩꓴ ꓢꓲ ꓠꓲ ꓥ ꓡꓰ ꓮ ꓡꓲ ꓗꓪ ꓖꓲ ꓡꓰ ꓟꓽ ꓢꓷ ไม่รับผิดชอบ เนาะ ꓪꓴꓸ ꓡꓰ ꓔ ꓠꓴ ꓟ ꓠꓲ ꓥ ꓡꓰ ꓘꓳ ꓣꓴˍ ꓠꓴ ꓟ ꓟꓽ ꓙꓳ ꓬꓲꓻ ꓙ ꓠꓴ ꓟ ꓟꓽ ꓙꓳˍ ꓠꓴ ꓟ ꓠꓲ ꓬꓲ ꓟꓶꓽ ꓗꓪ ꓕꓽ ꓠꓲ ꓬꓲ ꓒꓴ ꓫꓵꓻ ꓕꓲ ꓟ ꓘꓴꓽ ꓠꓹ ꓟ ꓥ ꓡꓰ ꓬꓲ ꓓꓴꓽ ꓙꓽ ꓞꓷꓹ ꓪꓴ ꓫꓵꓽ ꓥ ꓐꓯ ꓢꓲ ꓠꓲ ꓟꓯꓼ ꓒ ꓔꓶ ꓔꓯ ꓐꓯ ꓟꓸ ꓖꓴ ꓡ ꓐꓯˍ ꓥ꓿ ꓣꓱꓽ ꓔꓴ ꓗꓪ ꓡꓳꓸ ꓠꓬꓲˍ ꓕꓽ ꓠꓽ ꓠꓲ ꓮꓸ ꓫꓵ ꓔꓯ ꓡꓳꓸ ꓠꓬꓲ ꓟꓳˍ꓿ ꓣꓱꓽ ꓔꓴ ꓗꓪ ꓡꓳꓸ ꓠꓬꓲ ꓟꓳˍ ꓕꓽ ꓠꓽ ꓠꓲ ꓓꓴꓽ ꓙꓽ ꓚꓱꓹ ꓔꓯ ꓟꓳꓸ ꓣꓱꓽ ꓡꓳꓸ ꓠꓬꓲ ꓟꓳˍ ꓥ꓿ ꓞꓳ ꓤ ꓠꓽ ꓠꓲ ꓣꓳ ꓪꓴꓸ ꓠꓶꓸ ꓗꓪ ꓮꓸ ꓫꓵ ꓓꓴꓽ ꓙꓽ ꓥ ꓠꓲꓹ ꓟ ꓗꓪ ꓮꓸ ꓫꓵ ꓓꓴꓽ ꓙꓽ ꓕꓽ ꓡꓯꓼ ꓒꓯꓹ ꓟ ꓗꓪ ꓮꓸ ꓫꓵ ꓬꓲ ꓓꓳ ꓡ ꓥ꓿ ꓤ ꓟꓶ ꓤ ꓕꓲ ꓕꓲ ꓣꓳ ꓟ 19 ปี อายุแค่ 19 ปี แต่ลักขโมยทรัพย์เกี่ยวกับทอง เนาะ 19 ꓘꓪ ꓡꓰ ꓙꓳˍ ꓠꓴ ꓟ ꓫꓵꓻ ꓕꓲ ꓟ ꓘꓴꓽ ꓠꓹ ꓟ ꓥ ꓡꓰ ꓬꓲ ꓓꓴꓽ ꓙꓽ ꓞꓰꓹ ꓩꓴ ꓢꓲ ꓠꓲ ꓫꓵꓻ ꓕꓲ ꓟ ꓘꓴꓽ ꓗꓷ ꓕꓯ ꓟꓯꓼ ꓒ ꓠꓲ ꓣꓴ ꓟꓶ ꓡ ꓓꓴ ꓟ ꓬꓲ ꓢꓷꓸˍ ꓥ꓿ ꓖꓳ ꓡꓱ ꓥ ꓟꓲ ꓬꓲ ꓓꓴꓽ ꓙꓽ ꓚꓱꓹ ꓔꓲ ꓑꓹ ꓤ ꓟ ꓗꓪ ꓬꓲ ꓓꓴꓽ ꓙꓽ ꓟ ꓡꓰ ꓐꓰ ꓬꓰ ꓗꓷ ꓗꓸ ꓠꓯꓸ ꓕꓯ ꓮ ꓡꓲ ꓗꓷ ꓡꓰ ꓤ ꓟꓶ ꓤ ꓕꓲ ꓕꓲ ꓣꓳ ꓟ ꓠꓬ 19 ꓘꓳꓼ ꓥ ꓡꓰ ꓤ ꓠꓴ ꓟꓯꓻ ꓬꓰ ꓠ ꓦ ꓐ ꓫꓵꓽ ꓟ ꓡꓰ ꓙꓳˍ ꓢꓰꓽ ꓕꓯ ꓕꓳ ꓦꓲ ꓘꓴꓽ ꓗꓪ ꓡꓴꓽ ꓬꓳ ꓙꓳ ꓥ꓿ ꓕꓱ ꓟ ꓠꓽ ꓠꓲ เกิดขึ้นจริง เนาะ ꓬꓲ ꓮ ꓟꓶ ꓬꓲ ꓚ ꓚ ꓥ ꓡꓰ ꓫꓵꓽ ꓓꓳꓽ ꓫꓵꓽ ꓗꓴꓷꓼ ꓓꓳꓽ ꓟ ꓗꓪ ꓐꓯ ꓑꓶꓸ ꓠꓴ ꓟ ꓕꓱ ꓡꓱ ꓗꓹ ꓣꓳ ꓐꓷˍ꓿ ꓮ ꓡꓲ ꓗꓹ ꓢꓲ ꓥ ꓐꓯ ꓕꓯ ꓠꓬ ꓣꓳ ꓞꓳ ꓤ ꓠꓯꓸ ꓘꓴꓽ ꓗꓪ ꓓꓴꓽ ꓙꓽ ꓚꓱꓹ ꓐꓯ ꓓꓴ ꓟ ꓕꓲ ꓟ ꓠꓬ ꓥ ꓡꓰ ꓣꓳ ꓞꓳ ꓤ ꓕꓲ ꓗꓳꓹ ꓓꓵ ꓡꓱꓸꓼ ꓔꓯ ꓙꓵꓽ ꓔꓬ ꓫꓵꓽ ꓥ ꓐꓯ ꓥ꓿ ꓓꓴꓽ ꓙꓽ ꓚꓱꓹ ꓕꓱ ꓟ ꓗꓪ ꓐꓰ ꓢꓲ ꓠꓬꓲ ꓣꓳ ꓣꓱꓽ ꓬꓯꓼ ꓟ ꓗꓪ ꓮꓽ ꓙꓵ ꓗꓪ ꓠꓽ ꓠꓲ ꓕꓱ ꓓꓴꓽ ꓙꓽ ꓚꓱꓹ ꓕꓱ ꓟ ꓙꓵꓽ ꓔꓬ ꓥ꓿ ꓓꓴꓽ ꓙꓽ ꓚꓱꓹ ꓟꓽ ꓙꓳ ꓥꓳ ꓐꓯ ꓕꓯ ꓠꓬꓲ ꓡꓯꓼ ꓒꓯꓹ ꓖꓶ ꓟꓽ ꓡꓴ ꓡ꓾ ꓛꓳ ꓒꓯꓹ ꓖꓶ ꓟꓽ ꓡꓴ ꓡ꓾ ꓠꓬ ꓢꓶꓽ ꓖꓶ ꓟꓽ ꓡꓴ ꓡ ꓕꓯ ꓠꓬꓲ ꓮ ꓡꓲ ꓗꓪ ꓟꓲ ꓟꓽ ꓙꓲ ꓙꓲ ꓟꓽ ꓠ ꓕꓲ ꓐꓯ ꓥ ꓥ꓿ ꓣꓳ ꓥꓳ ꓙꓱ ꓕꓳ ꓶ ꓥꓳ ꓙꓱ ꓕꓳ ꓶ 4 ꓕꓱ 23 ꓝꓲ ꓗꓪ ꓡꓰ ꓐꓯ ꓐꓯ ꓕꓯ ꓠꓬ ꓠꓴ ꓠꓲꓹ ꓟ ꓔꓯ ꓬꓲ ꓜꓲ ꓫꓬꓹ ꓔ꓿ ꓮ ꓡꓲꓳ ꓐꓯ ꓠꓬ ꓠꓴ ꓠꓲꓹ ꓟ ꓠꓬ ꓢꓯꓼ ꓟꓬ ꓬꓲ ꓚꓳ ꓟꓶ ꓥ ꓡꓳ꓿ ꓞꓳ ꓤ ꓕꓲ ꓣꓳ ꓠꓬ ꓪꓽ ꓘꓴ ꓦꓲ ꓫꓬꓹ ꓠꓲꓹ ꓫꓵ ꓫꓬꓹ ꓐ ꓡ ꓥ꓾ ꓫꓬꓹ ꓐ ꓡ ꓠꓽ ꓔ꓿ ꓞꓳ ꓤ ꓕꓲ ꓣꓳ ꓟ ꓪꓽ ꓘꓴ ꓦꓲ ꓫꓬꓹ ꓟꓶ ꓢꓲ ꓫꓬꓹ ꓐ ꓡ ꓠꓽ ꓔ꓿ ꓫꓬꓹ ꓐ ꓡ ꓥ ꓡꓰ꓿ ꓮ ꓔ ꓢ ꓐ ꓓꓴꓽ ꓙꓽ ꓓꓳ ꓡꓳ ꓐꓯ ꓕꓽ ꓞꓳ ꓤ ꓠꓽ ꓬꓰ ꓐ ꓡ ꓥ ꓢꓯ ꓫꓬꓹ ꓐ ꓡ ꓥ ꓥ ꓡꓰ꓿ ꓮ ꓔ ꓔꓴ ꓗꓪ ꓥꓳ ꓙꓱ ꓕꓳ ꓶ 4 ꓕꓱ 23 ꓝꓲ ꓗꓪ ꓫꓵꓽ ꓟ ꓦ ꓐꓯ ꓕꓽ ꓠꓽ ꓠꓲ ꓠꓲꓹ ꓟ ꓔꓯ ꓟꓳꓸ ꓟ ꓦ ꓥ ꓥ ꓡꓰ꓿ ꓠꓴ ꓠꓲꓹ ꓟ ꓔꓯ ꓬꓲ ꓜꓲ ꓫꓬꓹ ꓔ꓿ ꓮ ꓡꓲꓳ ꓐꓯ ꓠꓬ ꓠꓴ ꓠꓲꓹ ꓟ ꓠꓬ ꓢꓯꓼ ꓟꓬ ꓬꓲ ꓚꓳ ꓟꓶ ꓥ ꓡꓳ꓿ ꓠꓲꓹ ꓟ ꓟꓽ ꓔꓷꓹ ꓞꓳ ꓤ ꓢꓯꓸ ꓔꓬ ꓐ ꓡ꓾ ꓢꓯꓸ ꓔꓬ ꓟꓽ ꓐ ꓡ ꓥ ꓡꓰ꓿ ꓠꓲꓹ ꓟ ꓕꓱ ꓟ ꓠꓬ ꓔꓷꓹ ꓔꓬ ꓔ ꓑꓳꓸ ꓠꓬ ꓞꓳ ꓤ ꓠꓬ ꓢꓯꓸ ꓔꓬ ꓢꓲ ꓠꓬꓲ ꓓꓴꓽ ꓙꓽ ꓚꓱꓹ ꓥ ꓟꓲ ꓙꓳ ꓐꓯ ꓥ꓿ ꓞꓳ ꓤ ꓕꓲ ꓣꓳ ꓪꓽ ꓘꓴ ꓦꓲ ꓫꓬꓹ ꓟꓶ ꓢꓲ ꓫꓬꓹ ꓐ ꓡ꓿ ꓖꓳ ꓡꓱ ꓥ ꓟꓲ ꓞꓳ ꓤ ꓕꓲ ꓣꓳ ꓠꓬ ꓦꓲ ꓢꓲ ꓟ ꓙꓳ ꓖꓶ ꓠꓲ ꓠꓲꓹ ꓑꓸ ꓕꓲ ꓣꓳ ꓟꓳꓽ ꓣꓳ ꓟ ꓣꓳ ꓟꓶ ꓢꓲ ꓬꓰ ꓐ ꓡ꓾ ꓬꓰ ꓐ ꓡ ꓥ ꓠꓯ꓿ บางทีเรามีแฟนใช่ไหม แฟนเรามีกิ๊กอย่างเงี้ย เป็นไปได้ไหม เป็นไปได้เนาะ ย่อมเป็นไปได้เนาะ ꓠꓲꓹ ꓑꓸ ꓕꓲ ꓣꓳ ꓙꓳ ꓟꓶ ꓢꓲ ꓟꓳꓽ ꓣꓳ ꓟ ꓙꓳ ꓟꓶ ꓢꓲ ꓖꓶ ꓬꓰ ꓐ ꓡ ꓥ ꓠꓯ꓿ ꓞꓳ ꓤ ꓕꓲ ꓣꓳ ꓓꓴꓽ ꓙꓽ ꓚꓱꓹ ꓟ ꓗꓪ ꓙꓲ ꓕꓲ ꓟ ꓒꓴ ꓟꓶ ꓢꓲ ꓬꓰ ꓐ ꓡ ꓥ꓿ ꓘꓹ ꓩꓰ ꓠꓲ ꓗꓳ ꓩꓲ ꓢꓯꓸ ꓕꓲ ꓟ ꓒꓴ ꓟꓶ ꓢꓲ ꓗꓳ ꓩꓲ ꓡ ꓘꓹ ꓕꓲ ꓟ ꓒꓴ ꓟꓶ ꓢꓲ ꓬꓰ ꓐ ꓡ ꓥ꓿ ꓞꓳ ꓤ ꓓꓴꓽ ꓙꓽ ꓚꓱꓹ ꓗꓪ ꓠꓽ ꓠꓲ ꓮꓸ ꓫꓵ ꓓꓴꓽ ꓙꓽ ꓓꓳ ꓡ ꓕꓯ ꓠꓬ ꓖꓳ ꓡꓱ ꓫꓵ ꓬꓰ ꓐ ꓡ ꓠꓹ ꓟ ꓢꓯꓼ ꓪ ꓪꓴ-ꓢ ꓡꓰ ꓖꓶ ꓦ ꓐꓯ ꓥ꓿ ꓮꓸ ꓫꓵ ꓪꓴꓸ ꓠꓬꓲ ꓕꓱ ꓡꓱ ꓓꓴꓽ ꓙꓽ ꓚꓱꓹ ꓔꓶ ꓮꓽ ꓙꓵ ꓓꓴꓽ ꓙꓽ ꓓꓳ ꓡ ꓥ ꓐꓯ ꓕꓯ ꓠꓬ ꓣꓳ ꓓꓴꓽ ꓙꓽ ꓚꓱꓹ ꓕꓱ ꓟ ꓠꓬ ꓣꓳ ꓞꓳ ꓤ ꓣꓱꓽ ꓬꓯꓼ ꓟ ꓔꓯ ꓙꓵꓽ ꓔꓬ ꓟ ꓑꓶꓸ ꓓꓴ ꓠꓬꓲ ꓥ ꓐꓷ ꓐꓯ ꓢꓲ ꓠꓬꓲ ꓕꓱ ꓡꓱ ꓣꓳ ꓟꓸ ꓟꓲ ꓗꓪ ꓕꓲ ꓐꓯ ꓔ ꓥ꓿ ꓢꓲꓽ ꓫꓬ ꓕꓳ ꓶ ꓗꓪ ꓡꓰ ꓕꓱ ꓓꓴꓽ ꓙꓽ ꓚꓱꓹ ꓔꓯ ꓟꓳꓸ ꓢꓲꓽ ꓫꓬ ꓕꓳ ꓶ ꓗꓪ ꓮ ꓡꓲ ꓟꓸ ꓦ ꓥ ꓐꓯˍ ꓟ ꓔꓯ ꓟꓳꓸ ꓣꓳ ꓙꓰˍ ꓕꓯ ꓠꓬ 1 ꓘꓳ ꓡꓱ ꓕꓳ ꓶ 2 ꓕꓱ 11 ꓝꓲꓸ ꓗꓪ ꓡꓰ ꓐꓯˍ ꓞꓳ ꓦ ꓟꓽ ꓥ ꓠꓬ ꓞꓳ ꓤ ꓓꓴꓽ ꓙꓽˍ ꓟ ꓔꓯ ꓢꓷꓸ ꓢꓴ ꓮꓽ ꓟ ꓥ ꓡ꓿ ꓖꓳ ꓟ ꓡꓰ ꓐꓰ ꓪꓴ-ꓢ ꓦ ꓟꓽ ꓥ ꓠꓬ ꓪꓴ-ꓢ ꓓꓴꓽ ꓙꓽˍ ꓟ ꓔꓯ ꓢꓷꓸ ꓢꓴ ꓟꓽ ꓙꓳ ꓣꓳ꓿ ꓞꓳ ꓤ ꓓꓴꓽ ꓙꓽ ꓚꓱꓹ ꓔꓯ ꓥꓳꓽ ꓐꓯ ꓕꓯ ꓠꓬ ꓕꓱ ꓕꓲ ꓑ ꓟ ꓗꓪ ꓮꓽ ꓙꓵ ꓠꓹ ꓫꓵ ꓓꓴꓽ ꓙꓽ ꓚꓬ ꓐꓯ ꓠꓴ ꓔꓲ ꓗꓪ ꓠ ꓠꓽ ꓢꓲ ꓢꓷꓸ ꓔꓯ ꓠ ꓠꓽ ꓢꓲ ꓢꓷꓸ ꓔꓯ ꓢꓷꓸ ꓐ ꓡ꓿ ꓣꓳ ꓒ ꓕꓲ ꓗꓪ ꓠꓬ ꓢꓴ ꓕꓲ ꓣꓳ ꓟ ꓫꓵ ꓓꓴꓽ ꓙꓽ ꓠꓬ ꓠ ꓣꓳ ꓢꓷꓸ ꓐ ꓡ꓿ ꓔꓯ ꓥꓳꓽ ꓐꓯ ꓕꓯ ꓮ ꓐꓱ ꓔꓲ ꓗꓪ ꓮꓽ ꓙꓵ ꓠ ꓒ ꓕꓲ ꓠꓬ ꓠꓬ ꓥꓳ ꓡꓰ ꓬꓲ ꓮꓸ ꓫꓵ ꓓꓴꓽ ꓙꓽ ꓠꓬ ꓠ ꓢꓷꓸ ꓐ ꓡ꓿ ꓖꓳ ꓓꓱꓽ ꓟ ꓔꓲ ꓗꓪ ꓠꓬ ꓐꓯ ꓖꓶ ꓕꓲ ꓖ ꓕꓲ ꓧꓶ ꓗꓪ ꓬꓲ ꓐ ꓗꓪ ꓟꓲ ꓟꓴ ꓘꓶꓽ ꓠꓽ ꓥ ꓛꓳꓽ ꓒꓯꓹ ꓗꓷ ꓠꓯꓹ ꓮꓸ ꓫꓵ ꓫꓸ ꓪ ꓕꓱ ꓓꓴ ꓥ꓾ ꓮꓸ ꓫꓵ ꓬꓲ ꓓꓴ ꓥ꓾ ꓟꓴꓽ ꓗ ꓕ ꓙꓽ ꓬꓲ ꓓꓴ ꓥ꓾ ꓢꓯꓼ ꓩꓯꓹ ꓗꓪ ꓖꓰ ꓓꓴ ꓥ꓾ ꓗꓹ ꓚꓳ ꓓꓴ ꓥ꓾ ꓓꓴꓽ ꓙꓽ ꓠꓬ ꓥꓳ꓿ ꓳ ꓐꓯ ꓖꓳ ꓓꓱꓽ ꓟ ꓠꓽ ꓠꓲ ꓪꓽ ꓘꓴ ꓦꓬꓼ ꓠꓬꓹ ꓢꓲ ꓥꓳ ꓡꓰ ꓞꓳ ꓤ ꓓꓴꓽ ꓙꓽ ꓚꓱꓹ ꓠꓽ ꓠꓲ ꓮ ꓡꓲ ꓗꓪ ꓖꓰ ꓐ ꓡ ꓡꓳ ꓐꓯ ꓥꓳ ꓡꓰ ꓔ꓿ ꓣꓳ ꓞꓳ ꓤ ꓓꓴꓽ ꓙꓽ ꓚꓱꓹ ꓔꓯ ꓠꓽ ꓠꓲ ꓣꓳ ꓒ ꓕꓲ ꓢꓴ ꓞꓳ ꓤ ꓡꓰ ꓠꓲ ꓮ ꓡꓲ ꓟ ꓡꓰ ꓢꓲ ꓟꓽ ꓐ ꓡ꓿ ꓮ ꓡꓲ ꓟ ꓢꓲ ꓔ ꓪꓴ-ꓢ ꓦ ꓟꓽ ꓥ ꓕꓽ ꓠꓽ ꓠꓲ ꓮ ꓡꓲ ꓟ ꓟꓲ ꓢꓲ ꓟꓽ ꓐ ꓡ ꓐꓯ ꓢꓲ ꓕꓲ ꓗꓳꓹ ꓡꓱ ꓓꓴ ꓕꓳ ꓶ 2 ꓕꓱ 11 ꓝꓲ ꓗꓪ ꓡꓰ ꓐꓯ ꓦ ꓥꓳ ꓡꓰ꓿ ꓬꓲ-ꓩꓴ-ꓢꓳ ꓕꓳ ꓶ 2 ꓕꓱ 3 ꓝꓲ ꓗꓪ ꓡꓰ ꓐꓯ ꓐꓯ ꓕꓯ ꓠꓬ ꓧꓶꓸ ꓕꓯ ꓣꓳ ꓟꓲ ꓠꓱꓸ ꓐꓯ ꓢꓴ ꓡꓰ ꓐꓰ ꓧꓪꓽ ꓖꓳ ꓓꓱ ꓐꓰ ꓠꓲꓹ ꓟ ꓗꓪ ꓠꓲꓹ ꓥꓪ ꓟ ꓬꓰ ꓢꓲ ꓞꓳ ꓙꓳ ꓗꓷꓳ ꓥ꓿ ꓖꓳ ꓡꓱ ꓠꓬꓲ ꓣꓳ ꓟꓲ ꓬꓲ ꓪꓽ ꓐꓰ ꓕꓲ ꓡꓰ ꓪꓴ-ꓢ ꓦꓶ ꓠꓲꓹ ꓟꓶ ꓠ ꓗꓹ ꓢꓴ ꓥ ꓡꓳ ꓐꓯ ꓢꓲ ꓐꓯ ꓦ ꓥ꓿ ꓕꓲ ꓗꓳꓹ ꓡꓱ ꓓꓴ ꓕꓳ ꓶ 14 ꓕꓱ 20 ꓝꓲ ꓗꓪ ꓡꓰ ꓐꓯ ꓐꓯ ꓕꓯ ꓠꓬ ꓬꓲꓼ ꓤ ꓠꓬꓲ ꓤ ꓐꓴ ꓤ ꓠꓱ ꓤ ꓓꓴꓽ ꓙꓽ ꓟ ꓡꓰ ꓐꓰ ꓕꓽ ꓓꓴꓽ ꓙꓽ꓿ ꓥꓶˍ ꓟ ꓚꓱꓽ ꓗꓪ ꓠꓬ ꓞꓳ ꓫꓵꓽ ꓤ ꓡꓰ ꓐꓰ ꓬꓰ꓿ ꓓꓴꓽ ꓙꓽ ꓟ ꓗꓪ ꓠꓽ ꓞꓲꓼ ꓪꓴꓽ ꓢꓴ ꓬꓰ꓿ ถ้าเราแปลเป็นภาษาไทยนะ นี่บอกว่ายังไง ꓥꓶˍ ꓟ ꓚꓱꓽ ꓗꓪ ꓠꓬ ꓞꓳ ꓫꓵꓽ ꓤ ꓡꓰ ꓐꓰ ꓬꓰ ꓪ ꓠꓽ꓿ ถ้าทางที่ไม่ดีเนาะ ทางที่เรารู้สึกว่าไม่ถูกต้องเนาะ ให้ทำเหมือนทารกเนาะ ทารกน้อยที่ innocent แบบไม่ได้คิดอะไรเลยเนาะ แต่ถ้าในความคิดของเราเนาะ เราจำเป็นที่จะต้องคิดแบบผู้ใหญ่ หมายความว่า ꓣꓳ ꓓꓴꓽ ꓙꓽ ꓚꓱꓹ ꓗꓪ ꓠꓽ ꓠꓲ ꓞꓳ ꓪꓴꓽ ꓓꓴꓽ ꓙꓽ ꓪ ꓡꓰ ꓬꓰ ꓠ ꓔ ꓙꓳ꓿ ꓔꓯ ꓣꓳ ꓣꓱꓽ ꓬꓰ ꓟ ꓚꓱꓹ ꓗꓪ ꓥꓶˍ ꓟ ꓚꓱꓹ ꓗꓪ ꓟꓽ ꓙꓲ ꓟ ꓚꓱꓹ ꓗꓪ ꓬꓰ ꓥꓳ ꓓꓴꓽ ꓙꓽ ꓔꓯ ꓤ ꓠꓴ ꓤ ꓤ ꓪ ꓡꓰ ꓬꓰ ꓙꓳ ꓥ꓿ ꓤ ꓠꓴ ꓤ ꓤ ꓪ ꓡꓰ ꓬꓰ ꓐꓯ ꓠꓽ ꓮꓸ ꓫꓵ ꓔꓯ ꓐꓯ ꓤ ꓠꓴ ꓞꓳ ꓫꓵꓽ ꓤ ꓟꓹ ꓟ ꓡꓯꓼ ꓒꓯꓹ ꓗꓪ ꓕꓱ ꓡꓱ ꓙꓳˍ ꓕꓯ ꓕꓱ ꓡꓱ ꓔꓯ ꓛꓬ ꓦ ꓟꓽ ꓬꓲ ꓥ ꓟꓽ ꓠꓬꓹ ꓐꓯ ꓗꓴ ꓔꓯ ꓐꓯ ꓟꓽ ꓗꓴ ꓔ ꓥꓳ ꓡꓰ꓿ ꓤ ꓠꓴ ꓤ ꓤ ꓕꓲ ꓣꓳ ꓟ ꓔꓯ ꓣꓳ ꓕꓲ ꓖ ꓕꓲ ꓔꓯ ꓛꓬ ꓦ ꓥꓳ ꓐꓯ ꓕꓽ ꓲ ꓡꓲ ꓟꓽ ꓔ ꓐꓯ ꓟꓽ ꓗꓴ ꓔ꓿ ꓠꓬꓹ ꓟꓴ ꓢꓯꓸ ꓖꓶ ꓐꓯ ꓟꓽ ꓗꓴ ꓔ꓿ ꓠꓬꓹ ꓟꓴ ꓟꓽ ꓢꓯꓸ ꓖꓶ ꓐꓯ ꓟꓽ ꓗꓴ ꓔ ꓥꓳ ꓡꓰ꓿ ꓜꓻ ꓦꓲ ꓟꓶ ꓖꓶ ꓐꓯ ꓟꓽ ꓗꓴ ꓔ꓿ ꓜꓻ ꓟꓽ ꓦꓲ ꓟꓶ ꓖꓶ ꓐꓯ ꓟꓽ ꓗꓴ ꓔ꓿ ꓪꓴꓸ ꓡꓯꓼ ꓛꓬ ꓦ ꓮ ꓡꓲ ꓗꓪ ꓛꓬ ꓦ ꓕꓽ ꓮ ꓡꓲ ꓗꓪ ꓠꓬꓲ ꓗꓴ ꓔ ꓥꓳ ꓡꓰ꓿ ꓪꓴꓸ ꓟ ꓡꓰ ꓐꓳ ꓥꓳ꓿ ꓣꓳ ꓥꓶˍ ꓟ ꓣꓳ ꓟꓽ ꓙꓲˍ ꓟ ꓬꓰˍ ꓥꓳ ꓓꓴꓽ ꓙꓽ ꓡ ꓕꓽ ꓙꓽ ꓠꓴ ꓙꓽ ꓪ ꓡꓰ ꓮꓸ ꓫꓵ ꓬꓲ ꓟꓽ ꓗꓴ ꓔ ꓪ ꓡꓰ ꓕꓽ ꓬꓰ ꓐꓰ ꓫꓬ ꓠꓯ ꓥ꓿ ꓪꓴꓸ ꓐꓯ ꓖꓶ ꓠꓲ ꓣꓳ ꓓꓴꓽ ꓙꓽ ꓚꓱꓹ ꓗꓪ ꓓꓴꓽ ꓙꓽ ꓚꓱꓹ ꓙꓳ ꓡ ꓢꓲ ꓠꓲ ꓣꓳ ꓕꓲ ꓖꓲ ꓖꓲ ꓬꓰ ꓓꓴ ꓙꓽ ꓟꓶˍ ꓥꓳ ꓐꓯ ꓕꓽ ꓠꓽ ꓟꓽ ꓬꓰ ꓟꓶ ꓙꓬ ꓢꓲ ꓗꓪ ꓞꓳ ꓟꓳˍ ꓡꓰ ꓐꓰ ꓕꓱ ꓡꓱ ꓬꓰ ꓕꓽ ꓠꓽ ꓠꓲ ꓮꓸ ꓫꓵ ꓛꓱꓼ ꓡ ꓠ ꓔ꓾ ꓖꓳ ꓟ ꓬꓰ ꓕꓽ ꓠꓽ ꓠꓲ ꓮꓸ ꓫꓵ ꓣꓱꓽ ꓛꓱꓼ ꓡ ꓠ ꓔ ꓐꓯˍ ꓟ ꓮꓽ ꓘꓶꓸ ꓐꓰ ꓓꓴꓽ ꓙꓽ ꓖꓪ ꓠꓬꓲ ꓠ ꓔ ꓬꓲ ꓡꓰ ꓐꓯˍ ꓥ ꓥꓳ꓿ ꓘꓶꓽ ꓘꓰꓻ ꓕꓯ ꓬꓰ ꓬꓰ ꓗꓪ ꓕ ꓟ ꓡꓰ ꓢꓯꓸ ꓬꓰ ꓠꓴ ꓪꓴꓸ ꓡꓰ ꓐꓱ ꓫꓵꓽ ꓥ ꓥꓳ꓿ ꓟ-ꓕꓲ-ꓕꓳ 22 ꓕꓱ 27 ꓝꓲꓸ ꓗꓪ ꓠꓽ ꓠꓲ ꓮ ꓡꓲ ꓐꓯˍ ꓐꓯ ꓕꓯ ꓠꓴ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓙꓽ ꓠꓲꓹ ꓡꓱꓸꓼ ꓢꓲ ꓒꓽ ꓠꓴ ꓪꓴ-ꓢ ꓔꓯ ꓠꓲꓹ ꓠꓴ ꓠ ꓗꓹ ꓡꓳ ꓐꓰ ꓐꓯ ꓔ ꓡꓳ꓿ ꓠꓲ ꓠꓹ มัทธิว บทที่ 22 ข้อ 37 บอกว่า จงรักพระองค์ผู้เป็นพระเจ้าของเจ้าด้วยสุดใจ สุดจิตของเจ้า และด้วยสิ้นสุดความคิดของเจ้า ꓮ ꓠꓬ ꓟ-ꓕꓲ-ꓪꓴ ꓐꓳ ꓕꓲ 22 ꓘꓳ 27 ꓠꓲ ꓟ-ꓕꓲ-ꓕꓳ 22 ꓕꓱ 27 ꓚꓬꓴ ꓪ ꓐꓯ ꓔꓯ ꓠꓴ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓙꓽ ꓠꓲꓹ ꓡꓱꓸꓼ ꓢꓲ ꓒꓽ ꓠꓴ ꓪꓴ-ꓢ ꓔꓯ ꓠꓲꓹ ꓠꓴ ꓠ ꓗꓹ ꓥ ꓐꓯ ꓢꓲ ꓐꓯ ꓠꓽ ꓠꓲ ꓣꓳ ꓗꓪ ꓡꓳꓸ ꓠꓬꓲ ꓕꓯ ꓠꓬ ꓓꓴꓽ ꓙꓽ ꓚꓱꓹ ꓕꓲ ꓕꓲ ꓟ ꓠꓬ ꓮ ꓡꓲ ꓟꓬ ꓛꓲ ꓪꓽ ꓠꓬꓲ ꓐꓷˍ꓿ ꓓꓴꓽ ꓙꓽ ꓚꓱꓹ ꓕꓲ ꓕꓲ ꓟ ꓠꓽ ꓠꓲ ꓣꓳ ꓗꓳ ꓓꓴꓽ ꓔꓯ ꓮ ꓡꓲ ꓐꓰ ꓙꓲˍ ꓥ ꓐꓯ ꓢꓲ ꓣꓳ ꓡꓳꓸ ꓠꓬꓲ ꓕꓯ ꓠꓬ ꓖꓲ ꓣꓳ ꓓꓴꓽ ꓙꓽ ꓚꓱꓹ ꓠꓲ ꓖꓲ ꓐꓯ ꓕꓯ ꓠꓬ ꓖꓲ ꓡ ꓓꓴ ꓥꓳ꓿ ꓠꓬꓹ ꓐꓯ ꓕꓽ ꓠꓬꓹ ꓡ ꓓꓴ ꓥꓳ꓿ ꓕꓽ ꓙꓽ ꓐꓯ ꓕꓽ ꓮ ꓡꓲ ꓐꓯˍ ꓠꓲ ꓮ ꓟ ꓠꓲ ꓞꓳ ꓟꓳ ꓕꓲ ꓣꓳ ꓣꓳ ꓠꓲ ꓣꓳ ꓔꓯ ꓕꓱ ꓟ ꓕꓽ ꓙꓽ ꓥ꓿ ꓣꓳ ꓓꓴꓽ ꓙꓽ ꓚꓱꓹ ꓠꓲ ꓐꓯ ꓙꓽ ꓙꓽ ꓮ ꓘꓶ ꓙꓽ ꓙꓲ ꓠꓴ ꓔ ꓠꓲ ꓞꓹ ꓣꓳ ꓙꓽ ꓣꓳ ꓓꓴ ꓥ꓾ ꓣꓳ ꓓꓴ ꓥ ꓛꓬ ꓦ ꓓꓴ ꓥ꓿ ꓣꓴ ꓓꓴ ꓥꓳ ꓥꓳ ꓡꓰ ꓛꓲ ꓟꓯ ꓤ ꓠꓴ ꓤ ꓕꓲ ꓣꓳ ꓔꓯ ꓟꓳꓼ ꓟ ꓕꓲ ꓟ ꓛꓬ ꓢꓲ ꓠꓲ ꓕꓽ ꓙꓽ ꓥ ꓐꓯ ꓢꓲ ꓛꓬ ꓦꓲ ꓠꓬꓲ ꓔꓲ ꓮ ꓢꓳꓸ ꓡꓰ ꓣꓴ ꓤ ꓣꓳ ꓥꓳ ꓡꓰ ꓮ ꓡꓲ ꓗꓪ ꓚꓳ ꓡ ꓓꓴꓽ ꓙꓽ ꓚꓱꓹ ꓗꓪ ꓚꓳ ꓡ ꓥ꓿ ꓖꓳ ꓟ ꓡꓰ ꓐꓰ ꓥꓳ ꓥꓳ ꓡꓰ ꓣꓳ ꓓꓴꓽ ꓙꓽ ꓚꓱꓹ ꓕꓱ ꓟ ꓠꓽ ꓠꓲ ꓣꓳ ꓣꓴ ꓬꓰ ꓠꓴ ꓟ พฤติกรรมทั้งหมดที่เราทำออกมา มาจากความคิดของเรา ꓥꓳ ꓡꓰ ꓣꓳ ꓣꓴ ꓬꓰ ꓓꓳ ꓡ ꓠꓴ ꓮꓽ ꓙꓵ ꓠꓽ ꓠꓲ ꓕꓱ ꓗꓪ ꓪꓴꓸ ꓣꓳ ꓪꓴꓸ ꓠꓶꓸ ꓓꓴꓽ ꓙꓽ ꓚꓱꓹ ꓗꓪ ꓚꓳ ꓡ ꓥ ꓐꓯ ꓥꓳ ꓡꓰ ꓣꓳ ꓢꓲ ꓫꓬ ꓕꓳ ꓗꓪ ꓡꓰ ꓐꓯ ꓐꓯ ꓕꓯ ꓠꓬ ꓢ-ꓓꓯ ꓠꓬ ꓣꓳ ꓓꓴꓽ ꓙꓽ ꓠꓬꓲ ꓮ ꓟ ꓕꓲ ꓑꓹ ꓤ ꓗꓪ ꓥꓳ ꓣꓳ ꓔꓯ ꓤ ꓠꓬꓲ ꓡ ꓥ ꓐꓯ ꓥ꓿ ꓢ-ꓓꓯ ꓣꓳ ꓠꓯꓸ ꓘꓴ ꓗꓪ ꓓꓴꓽ ꓡ ꓕꓯ ꓠꓬ ꓮꓸ ꓫꓵ ꓬꓰ ꓥ꓿ ꓢ-ꓓꓯ ꓣꓳ ꓠꓯꓸ ꓘꓴ ꓗꓪ ꓓꓴꓽ ꓡ ꓕꓯ ꓠꓬ ꓣꓳ ꓠꓬꓲ ꓟꓳꓻ ꓓꓴ ꓕꓱ ꓟ ꓣꓳ ꓓꓴꓽ ꓙꓽ ꓚꓱꓹ ꓕꓱ ꓟ ꓣꓳ ꓟꓳꓻ ꓟ ꓕꓱ ꓟ ꓮꓽ ꓙꓵ ꓔꓯ ꓑꓲꓸ ꓗꓷ ꓢꓲ ꓠꓬꓲ ꓟꓽ ꓙꓲ ꓟ ꓡꓲ ꓠꓲ ꓙꓲ ꓟ ꓟꓳ ꓠꓲ ꓠꓲꓽ ꓔꓯ ꓡꓰ ꓠꓬꓲ ꓪꓴ-ꓢ ꓟꓳꓼ ꓥꓳ ꓡꓰ ꓟꓳꓼ ꓣꓴ ꓟ ꓣꓴ ꓟ ꓢꓷꓸ ꓡꓰ ꓠꓲ ꓮ ꓡꓲ ꓐꓯ ꓙꓲˍ ꓟ ꓟꓳꓼ ꓡ ꓥꓳ ꓡꓰ ꓮꓸ ꓫꓵ ꓬꓰ ꓖꓶ ไม่ผิด ไม่ผิด ฉันไม่ผิด ฉันไม่ผิด ꓥꓳ ꓡꓰ ꓮꓸ ꓫꓵ ꓥ ꓟꓲ ꓥ ꓮꓸ ꓫꓵ ꓬꓰ ꓡꓰ ꓠꓲ ꓥ ꓟꓽ ꓒꓲꓼ ꓬꓰ ꓥꓳ ꓡꓰ ꓕꓲ ꓟ ꓬꓰ ꓡꓰ ꓠꓲ ꓥ ꓟꓽ ꓒꓲꓼ ꓬꓰ ꓖꓳ ꓟ ꓬꓰ ꓡꓰ ꓠꓲ ꓥ ꓟꓽ ꓒꓲꓼ ꓬꓰ ꓪꓴꓸ ꓡꓰ ꓐꓯ ꓢꓲ ꓟꓳꓼ ꓡ ꓥꓳ ꓡꓰ มีสุภาษิตอันหนึ่ง เขาบอกว่า เห็นกรงจักรเป็นดอกบัว ꓥꓳ ꓡꓰ เห็นกรงจักรเป็นดอกบัวนะคะ ความชั่ว ꓥꓳ ꓡꓰ ꓟꓽ ꓙꓲˍ ꓟ ꓔꓯ ꓥ ꓟꓲ ꓙꓲˍ ꓟ ꓟꓳꓼ ꓥ ꓥꓳ ꓡꓰ ꓮꓽ ꓢꓳ ꓔꓯ ꓐꓯ ꓗꓷ ꓟ ꓡꓰ ꓐꓰ ꓠꓲꓽ ꓔꓯ ꓥ ꓟꓲ ꓪꓴ-ꓢ ꓟꓳꓼ ꓥ ꓙꓳ ꓙꓲ ꓒꓶꓽ ꓡꓺꓳ ꓥꓳ ꓡꓰ ꓢꓴ ꓡ ꓙꓲ ꓒꓶꓽ ꓔꓯ ꓖꓶ ꓠꓬ ꓫꓵꓽ ꓟꓳꓼ ꓳ ꓪ ꓔꓲ ꓟ ꓡꓰ ꓮꓽ ꓘꓶꓸ ꓛꓲ ꓫꓵꓽ ꓟꓳꓼ ꓡ ꓥ ꓙꓳ ꓛꓲ ꓟꓯ ꓥꓳ ꓡꓰ ꓮ ꓟꓶ ꓣꓴ ꓗꓪ ꓔꓬ ꓟ ꓞꓳ ꓡꓱ ꓤ ꓐꓴ ꓠꓽ ꓠꓲ ꓕꓱ ꓕꓲ ꓝꓲꓸ ꓟ ꓠꓽ ꓞꓳ ꓡꓱ ꓤ ꓡꓰ ꓥ ꓢ ꓠꓲ ꓑ ꓮ ꓔꓯ ꓪꓴꓽ ꓡ ꓥꓳ ꓐꓯ ꓕꓽ ꓠꓽ ꓠꓲ ꓣꓳ ꓛꓳꓽ ꓒꓯꓹ ꓛꓳꓽ ꓤ ꓔꓯ ꓮꓽ ꓟꓯꓹ ꓙꓳ ꓡ ꓓꓴ ꓥꓳ ꓥꓳ ꓡꓰ ꓬꓰ ꓖꓲ ꓡꓯ ꓠꓯꓸ ꓗ ꓡ ꓖꓲ ꓡꓯ ꓥꓳ ꓡꓰ ꓗꓹ ꓚꓴ ꓔꓶꓸ ꓖꓲ ꓡꓯ ꓙꓲ ꓒꓶꓽ ꓓꓳ ꓬꓰ ꓡꓯ ꓠꓴ ꓠꓽ ꓓꓳ ꓟꓽ ꓑꓶꓸ ꓔ ꓪ ꓪꓴꓸ ꓡꓯꓼ ꓖꓶ ꓬꓰ ꓟꓽ ꓑꓶꓸ ꓔ ꓕꓲ ꓟ ꓬꓰ ꓟꓽ ꓑꓶꓸ ꓔ ꓫꓵꓽ ꓞꓳ ꓟꓶ ꓞꓳ ꓟꓯꓹ ꓐꓯ ꓡ ꓕꓽ ꓮ ꓡꓲ ꓗꓹ ꓬꓰ ꓔꓲꓸ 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 ꓖꓼ ꓓꓴ ꓥꓳ ꓥꓳ ꓡꓰ ꓖꓼ ꓓꓴ ꓥꓳ ꓓꓯ ꓟꓽ ꓥ ꓣꓳ ꓛꓳꓽ ꓒꓯꓹ ꓠꓲ ꓣꓳ ꓮꓽ ꓘꓶꓸ ꓠꓲꓹ ꓠꓴ ꓛꓳꓽ ꓒꓯꓹ ꓠꓲ ꓐꓯ ꓕꓲ ꓡꓯꓼ ꓖꓶ ꓬꓰ ꓟꓽ ꓑꓶꓸ ꓔ ꓐꓯ ꓐꓯ ꓔ ฉันทำได้ ฉันกล้าทำ ꓖꓼ ꓓꓴ ꓥꓳ ꓡꓯ ꓥꓳ ꓡꓰ ꓪꓴꓸ ꓧꓪ ꓠꓯꓹ ꓡꓰ ꓐꓯ ꓐꓯ ꓕꓽ ꓠꓽ ꓠꓲ ꓠꓲꓽ ꓪ ꓔꓲ ꓢ-ꓓꓯ ꓠꓲ ꓣꓳ ꓓꓴꓽ ꓙꓽ ꓚꓱꓹ ꓟ ꓔꓯ ꓞꓳꓹ ꓗꓷ ꓥꓳ ꓐꓯ ꓕꓽ ꓠꓲ ꓣꓳ ꓥ ꓙꓲ ꓒꓶꓽ ꓔꓯ ꓖꓶ ꓠꓲ ꓳ ꓪ ꓔꓲ ꓮꓽ ꓘꓶꓸ ꓛꓲ ꓪ ꓡꓰ ꓠꓴ ꓠꓴ ꓮꓽ ꓘꓶꓸ ꓓꓳ ꓙꓽ ꓪ ꓡꓰ ꓐꓰ ꓙꓽ ꓟꓶ ꓬꓰ ꓥ ꓣꓳ ꓪꓴꓸ ꓡꓰ ꓔ ꓐꓷˍ ꓖꓳ ꓟ ꓑꓶꓸ ꓓꓴ ꓠꓬꓲ ꓣꓳ ꓓꓴꓽ ꓙꓽ ꓚꓱꓹ ꓣꓳ ꓞꓳ ꓤ ꓓꓴꓽ ꓙꓽ ꓚꓱꓹ ꓮꓽ ꓙꓵ ꓠꓽ ꓠꓲ ꓢ-ꓓꓯ ꓓꓴꓽ ꓙꓽ ꓚꓱꓹ ꓔꓯ ꓟꓳꓸ ꓖꓰ ꓬꓰ ꓥ ꓢꓲ ꓠꓲ ꓪꓴ-ꓢ ꓔꓯ ꓒꓳꓹ ꓔꓳꓹˍ ꓟ ꓓꓴꓽ ꓙꓽ ꓚꓱꓹ ꓣꓳ ꓠꓯꓸ ꓘꓴꓽ ꓗꓪ ꓓꓴꓽ ꓡ ꓐ ꓡ ꓥ ꓕꓱ ꓡꓱ ꓐꓯˍ ꓥ꓿ ꓬꓲ-ꓢ-ꓬ ꓕꓳ 55 ꓕꓱ ꓪ ꓡꓰ ꓐꓯ ꓦ ꓐꓯ ꓕꓯ ꓠꓬ ꓪꓴ-ꓢ ꓬꓲ ꓓꓴꓽ ꓙꓽ ꓚꓱꓹ ꓠꓽ ꓠꓲ ꓣꓳ ꓟꓲ ꓠꓯ ꓞꓳ ꓤ ꓓꓴꓽ ꓙꓽ ꓚꓱꓹ ꓕꓯ ꓢꓲ ꓟꓴˍ ꓡꓳ ꓣꓳ ꓥ꓿ ꓟꓴꓽ ꓗꓪ ꓟꓴˍ ꓟ ꓡꓰ ꓐꓰ ꓬꓲ ꓓꓴꓽ ꓙꓽ ꓚꓱꓹ ꓥ ꓟꓲ ꓮꓽ ꓘꓶꓸ ꓐꓰ ꓟꓴˍ ꓥ ꓐꓯ ꓢꓲ ꓠꓲ ꓣꓳ ꓔꓯ ꓐꓯ ꓟꓸ ꓖꓶ ꓔ ꓥꓳ ꓡꓰ꓿ ꓣꓳ ꓔꓴ ꓗꓪ ꓡꓳꓸ ꓠꓬꓲ ꓕꓯ ꓠꓬ ꓠꓲꓽ ꓪ ꓔꓲ ꓢ-ꓓꓯ ꓣꓳ ꓠꓯꓸ ꓘꓴꓽ ꓗꓪ ꓡ ꓕꓯ ꓮꓸ ꓫꓵ ꓠꓲꓹ ꓫꓵˍ ꓥ꓿ ꓣꓳ ꓔꓯ ꓗꓶꓸ ꓧꓳꓽ ꓙꓰˍ ꓥ꓾ ꓣꓳ ꓔꓯ ꓢꓰꓼ ꓟꓴ ꓢꓯꓸ ꓥ꓾ ꓣꓳ ꓤꓶꓻ ꓔꓯ ꓒꓬꓽ ꓗꓷ ꓟꓴ ꓢꓯꓸ ꓥ꓿ ꓖꓳ ꓟ ꓡꓰ ꓐꓰ ꓔꓳ ꓘꓹ ꓟ ꓠꓲ ꓠꓲꓹ ꓑꓸ ꓕꓲ ꓒꓳꓹ ꓟ ꓗꓪ ꓣꓳ ꓐꓯ ꓠꓬ ꓕꓯ ꓠꓬ ꓪꓴ-ꓢ ꓣꓳ ꓠꓯꓸ ꓘꓴꓽ ꓗꓪ ꓓꓴꓽ ꓡ ꓕꓯ ꓠꓬ ꓣꓳ ꓓꓴꓽ ꓙꓽ ꓚꓱꓹ ꓠꓯꓸ ꓘꓴꓽ ꓗꓪ ꓪꓴ-ꓢ ꓓꓴꓽ ꓡ ꓥꓳ ꓐꓯ ꓕꓯ ꓠꓬ ꓮ ꓡꓲ ꓐꓯ꓾ ꓬꓳ-ꓦ ꓕꓳ 3 ꓕꓱ 16 ꓝꓲ ꓗꓪ ꓮ ꓡꓲ ꓐꓯ꓾ ꓬꓲ ꓔꓯ ꓙꓲˍ ꓠꓬ ꓕꓲ ꓕꓲ ꓜꓲꓼ ꓕꓲ ꓑ ꓢꓯꓼ ꓟꓬ ꓟꓶ ꓠꓽ ꓟ ꓪꓴ-ꓢ ꓠꓬ ꓬꓲꓻ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ꓿ ꓮ ꓡꓲ ꓐꓯ ꓬꓲꓻ ꓤ ꓔꓲ ꓔꓯ ꓖꓶ ꓗꓷ ꓗꓪ ꓛꓲ ꓣꓳ ꓟꓲ ꓠꓯ ꓞꓳ ꓤ ꓔꓯ ꓠꓲꓹ ꓠꓴˍ ꓥ ꓡꓰ꓿ ꓣꓳ ꓓꓴ ꓕꓲ ꓒꓳꓹ ꓗꓪ ꓓꓴꓽ ꓙꓽ ꓠꓬꓲ ꓣꓳ ꓮ ꓟꓶ ꓠꓽ ꓠꓲ ꓤ ꓠꓱ ꓔ ꓢꓲ ꓥ ꓣꓳ ꓠꓯꓸ ꓘꓴ ꓗꓪ ꓣꓳ ꓤ ꓠꓱ ꓤ ꓟꓽ ꓙꓳ ꓢꓲ ꓣꓳ ꓤ ꓠꓱ ꓟꓽ ꓙꓳ ꓢꓲ ꓥ ꓢꓯꓼ ꓠꓲ ꓖꓳ ꓡꓱ ꓥ ꓟꓲ ꓮ ꓐ ꓮ ꓟ ꓕꓲ ꓛꓱꓽ ꓗꓪ ꓚꓳ ꓠꓬꓲ ꓣꓳ ꓓꓴꓽ ꓙꓽ ꓠꓬꓲ ꓕꓯ ꓮ ꓕꓽ ꓠꓲ ꓣꓳ ꓡꓯꓼ ꓒꓯꓹ ꓮ ꓔꓯ ꓤ ꓶꓻ ꓩꓴ ꓐꓯ ꓡꓰ ꓔ ꓮ ꓣꓳ ꓥ ꓤ ꓡꓰ ꓥ ꓤ ꓟꓶ ꓡꓰ ꓫꓬꓲ ꓤ ꓠꓲ ꓮ ꓠꓯ ꓮ ꓠꓬꓲ ꓠꓽ ꓬꓯꓼ ꓢꓯꓼ ꓠꓲ ꓫꓵꓻ ꓗꓹ ꓔ ꓠꓴ ꓗꓪ ꓥ ꓥꓳ ꓐꓯ ꓜꓽ ꓟꓽ ꓜꓽ ꓮ ꓐꓯ ꓜꓽ ꓜꓽ ꓡꓰ ꓐꓳ ꓔꓯ ꓡ ꓥ ꓡꓰ ꓪꓴꓸ ꓟ ꓠꓽ ꓠꓲ ꓣꓳ ꓮ ꓐ ꓟ ꓣꓳ ꓟꓲ ꓠꓯ ꓞꓳ ꓤ ꓡꓰ ꓠꓲ ꓪꓴꓸ ꓡꓰ ꓠꓴ ꓗꓴ ꓔ ꓐꓯ ꓕꓽ ꓪꓴ-ꓢ ꓠꓽ ꓠꓲ ꓬꓲ ꓤ ꓔꓲ ꓕꓲ ꓣꓳ ꓟ ꓔꓯ ꓖꓴ ꓡ ꓢꓲ ꓠꓲ ꓠꓲ ꓠꓴ ꓗꓴ ꓔ ꓕꓲ ꓡꓳ ꓐꓯ ꓥ꓿ ꓪꓴꓸ ꓟ ꓑꓶꓸ ꓓꓴ ꓠꓲ ꓪꓴ-ꓢ ꓣꓳ ꓠꓯꓸ ꓘꓴ ꓗꓪ ꓡ ꓟ ꓗꓯ ꓠꓯ ꓠꓲꓽ ꓪ ꓔꓲ ꓢ-ꓓꓯ ꓣꓳ ꓠꓯꓸ ꓘꓴ ꓗꓪ ꓓꓴꓽ ꓡ ꓟ ꓟꓽ ꓪꓽ ꓡꓯꓽ ꓘꓪ ꓥ ꓠꓲ ꓠꓲꓽ ꓪ ꓔꓲ ꓢ-ꓓꓯ ꓠꓬ ꓣꓳ ꓔꓯ ꓗꓶꓸ ꓧꓳꓽ ꓠꓹ ꓟ ꓣꓳ ꓔꓯ ꓐꓬ ꓡꓰ ꓝꓲ ꓠꓹ ꓟ ꓓꓴꓽ ꓡ ꓥ ꓐꓯ꓿ ꓖꓳ ꓡꓱ ꓥ ꓟꓲ ꓪꓴ-ꓢ ꓣꓳ ꓠꓯꓸ ꓘꓴ ꓗꓪ ꓓꓴꓽ ꓡ ꓕꓯ ꓠꓬ ꓮꓸ ꓫꓵ ꓟꓶ ꓥ ꓐꓯ ꓣꓱꓽ ꓛꓰ ꓟꓶ ꓢꓲ ꓠꓲ ꓢꓯꓼ ꓟꓬ ꓟꓶ ꓠꓹ ꓟ ꓥ ꓠꓲ ꓬꓲ ꓤ ꓔꓲ ꓔꓯ ꓖꓶ ꓗꓷ ꓟ ꓗꓪ ꓛꓲ ꓣꓳ ꓔꓯ ꓠꓲꓹ ꓠꓴ ꓥ ꓐꓯ ꓢꓲ ꓕꓱ ꓡꓱ ꓐꓯ ꓔ ꓥ꓿ ꓪꓴ-ꓢ ꓠꓽ ꓠꓲ ꓣꓳ ꓤꓶꓻ ꓠꓯꓸ ꓘꓴ ꓗꓪ ꓠꓲ ꓪꓴ-ꓢ ꓔꓯ ꓟꓽ ꓗꓷ ꓔ ꓔ ꓢꓲ ꓠꓲ ꓣꓳ ꓠꓲꓽ ꓪ ꓔꓲ ꓔꓯ ꓡꓰ ꓛꓳ ꓢꓲ ꓠꓲ ꓗꓷ ꓔ ꓥꓳ ꓐꓯ ꓕꓯ ꓠꓬ ꓮ ꓡꓲ ꓗꓪ ꓛꓲ ꓬꓰ ꓥ ꓬꓲ ꓟꓶ ꓗꓪ ꓐꓯ ꓕꓯ ꓠꓬ ꓫꓵꓻ ꓟ ꓙ ꓖꓴ ꓗꓪ ꓧꓳꓽ ꓙꓰ ꓥ꓾ ꓫꓵꓻ ꓟ ꓗꓪ ꓡꓰ ꓓꓴꓽ ꓙꓰ ꓓꓴ ꓥ ꓐꓯ ꓢꓲ ꓠꓲ ꓐꓯ ꓔ ꓥ꓿ ꓥꓳ ꓟ ꓑꓶꓸ ꓓꓴ ꓠꓬꓲ ꓣꓳ ꓤꓶꓻ ꓠꓯꓸ ꓘꓴ ꓗꓪ ꓣꓳ ꓞꓲ ꓪꓴꓽ ꓡ ꓔꓬ ꓟ ꓡꓰ ꓐꓰ ꓮ ꓘꓶꓸ ꓣꓱꓽ ꓬꓯꓼ ꓟ ꓠꓬ ꓮꓸ ꓫꓵ ꓥ ꓐꓯ ꓕꓯ ꓣꓳ ꓓꓴꓽ ꓙꓽ ꓚꓱꓹ ꓕꓱ ꓟ ꓮ ꓘꓶꓸ ꓣꓱꓽ ꓬꓯꓼ꓿ ꓤ ꓠꓱ ꓤ ꓕꓯ ꓠꓬ ꓓꓴꓽ ꓙꓽ ꓫꓸ ꓗꓴ ꓔꓯ ตอนที่เราเป็นเด็กทารกเนี่ย เราแบบคิดมากไหม คิดมากไหม เราจะมีความคิดแบบ อุ๊ย เพื่อนคนนี้เกลียดฉันนะแก แบบเพื่อนคนนี้ไม่ดีกับฉัน เพื่อนคนนี้บูลลี่ฉัน คิดเป็นไหมคะ ไม่นะ เฉยๆ อะ ใช่ไหม แต่พอเราอายุเยอะขึ้นนี่ ꓣꓳ ꓞꓲ ꓟ ꓪꓴꓽ ꓡ ꓕꓯ ฮอร์โมนเราก็เริ่มเปลี่ยน เราเริ่มโตขึ้น เราอยากสวย ꓐꓲ ꓠꓲꓹ ꓫꓵ ꓢꓴ ꓕꓯ ꓢ ꓐꓲ ꓠꓲꓹ ꓫꓵ ꓥꓳ ꓡꓰ ꓮ ꓒꓲꓽ ꓟꓬ ꓗꓪ ꓣꓳ ꓮ ꓡꓲ ꓐꓯ ꓔ ꓪꓴꓸ ꓛꓬ ꓤ ꓓꓲ ꓡ ꓥꓳ ꓡꓰ ꓕꓳ ꓬꓲ ꓢꓶꓽ ꓓꓲ ꓡ ꓐꓯ ꓕꓯ ꓮꓸ ꓫꓵ ꓔ ꓮ ꓟꓳ ꓔꓴ ꓗꓪ ꓓꓲ ꓡ ꓪ ꓥꓳ ꓡꓰ ꓓꓻ ꓡꓰ ꓟ ꓠꓯ ꓞꓲ ꓪꓴ ꓡꓯ ꓘꓵꓽ ꓪꓴ ꓖꓴ ꓡꓯ ꓪꓴꓸ ꓡꓯ ꓪꓴꓸ ꓡꓰ ꓖꓲ ꓡ ꓥꓳ ꓓꓯ ꓕꓽ ꓣꓳ ꓮ ꓔꓯ ꓞꓲ ꓪꓴ ꓡ ꓞꓲ ꓪꓴ ꓡ ꓡ ꓣꓳ ꓓꓴꓽ ꓙꓽ ꓚꓱꓹ ꓟ ꓮꓽ ꓘꓶꓸ ꓓꓴꓽ ꓙꓽ ꓗꓴꓸ ꓡ ꓓꓴꓽ ꓙꓽ ꓫꓸ ꓗꓴꓸ ꓡ ꓕꓲ ꓐꓱ ꓠꓽ ꓠꓲ ꓠꓲꓹ ꓟ ꓣꓳ ꓗꓴꓸ ꓔ ꓬꓲ ꓐꓲꓽ ꓥ ꓟꓽ ꓐꓲꓽ ꓠꓲ ꓬꓲ ꓛꓲ ꓟ ꓐꓬ ꓥ ꓟꓽ ꓐꓬ ꓬꓲ ꓧꓪꓽ ꓒꓴ ꓥ ꓥ ꓠꓽ ꓧꓪꓽ ꓠꓯꓸ ꓥ ꓠꓲ บางคนนะ ไม่อยากจะพูดเลยเนาะ มันเป็นเรื่องที่ไม่ดี อะไรแบบ โอ้ แบบเขารูปร่างสวยมากเลย เป็นหุ่นเซ็กซี่ แต่เราไม่เป็น ใช่ไหม น้อยใจ เกิดอาการน้อยใจเนาะ ꓮꓽ ꓙꓵ ꓬꓲ ꓠꓬꓲ ꓟ ꓡꓰ ꓠꓬ ꓡꓰ ꓔ ꓥ ꓠꓴ ꓮꓽ ꓙꓵ ꓟ ꓥ ꓔꓯ ꓢ ꓐꓬ ꓥ ꓥ ꓟꓽ ꓐꓬ ꓥ ꓢꓲ ꓠꓲꓽ ꓟ ꓣꓳ ꓗꓴ ꓔ ꓥ ꓡꓰ ꓪꓴꓸ ꓡꓰ ꓠꓲꓽ ꓟ ꓣꓳ ꓡ ꓕꓯ ꓠꓽ ꓮ ꓡꓲ ꓔ ꓐꓯ ꓢꓲ ꓐꓯ ꓬꓲ ꓢꓴ ꓢꓲ ꓫꓬ ꓕꓳ ꓗꓪ ꓐꓯ ꓦ ꓠꓴ ꓠꓴ ꓠꓲꓽ ꓟ ꓣꓳ ꓡ ꓕꓲ ꓠꓬꓲ ꓕꓽ ꓠꓴ ꓓꓴꓽ ꓙ ꓚꓱꓹ ꓟ ꓗꓪ ꓥ ꓡꓰ ꓟꓬꓲ ꓠꓯ ꓢꓲ ꓑꓳ-ꓢꓲ-ꓕꓲ ꓗꓪ ꓚꓳ ꓠꓲ ꓠꓯ-ꓖꓷ-ꓕꓲ ꓠꓲ ꓟꓽ ꓙ ꓠꓴ ꓕꓲ ꓒꓳꓹ ꓗꓪ ꓓꓴꓽ ꓙ ꓬꓲ ꓕꓽ ꓠꓽ ꓠꓲ ꓗꓹ ꓛꓲ ꓓꓴ ꓟꓽ ꓙꓳ ꓐꓯ ꓥ ꓠꓲ ꓢꓲ ꓡꓲ ꓓꓴ ꓟꓽ ꓙꓳ ꓥ ꓕꓲ ꓡꓰ ꓐꓰ ꓗꓷ ꓝꓲ ꓥ ꓐꓯ ꓥ ꓠꓲ ꓖꓳ ꓡꓱ ꓕꓯ ꓠꓬ ꓣꓳ ꓜꓲ ꓗꓪ ꓕꓱ ꓡꓱ ꓗꓷ ꓡꓰ ꓕꓯ ꓮ ꓡꓲ ꓬꓰ ꓠꓽ ꓔ ꓠꓲ เราต้องมีวิธีแก้ ถ้าวันหนึ่งที่เราคิดไม่ดี ถ้าวันหนึ่งที่ความคิดของเราคิดแต่แง่ลบ ꓠꓲ ꓕꓲ ꓠꓬꓲ ꓙꓳ ꓕꓯ ꓣꓳ ꓓꓴꓽ ꓙ ꓚꓱꓹ ꓟ ꓗꓪ ꓟꓽ ꓙꓲ ꓟ ꓡꓰ ꓓꓴꓽ ꓙ ꓓꓳ ꓡ ꓥꓳ ꓠꓲ ꓕꓱ ꓟ ꓐꓯ ꓟꓽ ꓥ ꓖꓳ ꓟ ꓐꓯ ꓟꓽ ꓥ ꓕꓱ ꓡꓱ ꓗꓷ ꓡ ꓕꓯ ꓮ ꓡꓲ ꓬꓰ ꓠꓽ ꓔ ꓠꓯꓼ ꓒ ꓒꓲ ꓟꓲ ꓘꓹ ꓔ ꓠꓲ ꓢꓲ ꓫꓬ ꓕꓳ ꓗꓪ ꓣꓳ ꓔꓯ ꓐꓯ ꓔ ꓟ ꓐꓯ ꓟ ꓔ ꓟ ꓙꓳ ꓥ ꓠꓲ ꓣꓳ ꓔꓯ ꓒꓳꓹ ꓗꓷ ꓔ ꓟ ꓙꓳ ꓥ꓿ ꓮ ꓗꓷ ꓤ ꓠꓬꓲ ꓟ ꓗꓪ ꓧꓪꓸ ꓡꓰ ꓠꓽ ꓟ ꓠꓲ ꓓꓴꓽ ꓙ ꓚꓱꓹ ꓗꓪ ꓟꓽ ꓙꓲ ꓟ ꓛꓲ ꓡ ꓕꓯ ꓧꓪꓸ ꓡꓰ ꓠꓽ ꓟ ꓠꓬ ꓮ ꓠꓬ ꓚꓱꓹ ꓙꓳ ꓢ ꓚꓱꓹ ꓡꓰ ꓥꓳ ꓠꓲ ꓕꓲ ꓢ ꓚꓱꓹ ꓟ ꓬꓲ ꓓꓴ ꓕꓯ ꓠꓬ ꓖꓴ ꓡꓰ ꓠꓽ ꓩ ꓥꓳ ꓥ꓿ ꓬꓲ ꓪꓴꓸ ꓕꓲ ꓚꓱꓹ ꓟ ꓮꓸ ꓫꓵ ꓔꓯ ꓐꓯ ꓐꓯ ꓕꓯ ꓠꓬ ꓣꓳ ꓙ ꓟꓳ ꓠꓽ ꓟ ꓠꓬ ꓮꓸ ꓫꓵ ꓥ ꓐꓯ ꓕꓯ ꓠꓬ ꓢ-ꓓꓯ ꓡꓰ ꓙꓲˍ ꓟ ꓠꓯꓸꓼ ꓗꓪ ꓕꓽ ꓓꓴ ꓡꓰ ꓠ ꓗꓹ ꓠꓲ ꓮ ꓟꓶ ꓣꓳ ꓠꓬ ꓞꓲꓼ ꓣꓳ ꓢꓰꓽ ꓗꓪ ꓚꓳ ꓠꓲ ꓞꓲꓼ ꓪꓴꓽ ꓡ ꓕꓯ ꓞꓳ ꓡꓱ ꓒꓬꓱꓼ ꓡ ꓕꓯ ꓐꓲ ꓠꓲꓹ ꓫꓵ ꓓꓻ ꓠꓲꓹ ꓫꓵ ꓢꓴ ꓕꓯ ꓢ ꓠꓲ ꓖꓲ ꓟꓴ ꓢꓲ ꓕꓱ ꓡꓱ ꓐꓰ ꓗꓷ ꓡꓰ ꓕꓯ ꓣꓳ ꓠꓯꓸ ꓘꓴ ꓗꓪ ꓤ ꓠꓬꓲ ꓓꓴ ꓟꓬꓹ ꓐꓰ ꓔꓳꓹ ꓜꓳꓽ ꓡ ꓓꓴ ꓥ ꓠꓲ ꓬꓲ-ꓢ-ꓬ ꓕꓳ ꓶ 55 ꓕꓱ 2 ꓝꓲꓸ ꓟ ꓗꓪ ꓣꓳ ꓣꓱꓽ ꓠꓬꓲ ꓕꓯ ꓮ ꓡꓲ ꓐꓯ ꓙꓲˍ ꓟ ꓜꓽ ꓓꓴ ꓟꓽ ꓥ ꓟ ꓔꓯ ꓬꓲ ꓒꓴ ꓮꓽ ꓔꓳ ꓣꓱꓽ ꓩꓴ ꓢꓲ ꓜꓽ ꓪ ꓕꓯ ꓠꓬ ꓙꓲ ꓖꓴ ꓙꓳˍ ꓐꓯ ꓙꓲ ꓖꓴ ꓟꓽ ꓙꓳˍ ꓐꓯ ꓢꓲ ꓠꓬꓲ ꓔꓯ ꓐꓯ ꓟꓸ ꓖꓶ ꓔ ꓥ ꓡꓰ꓿ ꓙꓲˍ ꓟ ꓜꓽ ꓓꓴ ꓟꓽ ꓥ ꓟ ꓔꓯ ꓒꓴ ꓣꓱꓽ ꓒꓬꓹ ꓔꓬ ꓟ ꓥ ꓐꓷ ꓐꓯ ꓢꓲ ꓐꓯ ꓔ꓿ ꓢ-ꓓꓯ ꓔꓶ ꓙꓱꓽ ꓠꓬ ꓮꓽ ꓢꓳ ꓕꓯ ꓐꓯ ꓗꓷ ꓟ ꓡꓰ ꓐꓰ ꓘꓴꓽ ꓠꓲꓹ ꓫꓵ ꓢꓰꓼ ꓠꓲꓹ ꓫꓵ ꓠꓯ ꓠꓲꓹ ꓫꓵ ꓟꓸ ꓒꓬꓽ ꓠꓲꓹ ꓫꓵ ꓕꓱ ꓡꓱ ꓡꓳ ꓫꓵꓽ ꓔꓳꓹ ꓜꓳꓽ ꓡ ꓕꓯ ꓢ-ꓓꓯ ꓔꓯ ꓬꓲ ꓙꓲ ꓖꓶ ꓢ-ꓓꓯ ꓔꓯ ꓘꓳ ꓣꓴ ꓗꓷ ꓥꓳ ꓐꓯ ꓕꓯ ꓠꓬ ꓣꓳ ꓜꓶꓻ ꓠꓯꓸ ꓘꓳꓼ ꓗꓪ ꓗꓹ ꓛꓲ ꓟ ꓟꓽ ꓙꓳ ꓐꓯ ꓥ꓿ ꓮꓽ ꓟꓬꓹ ꓧꓪ ꓙꓳ ꓕꓯ ꓞꓳ ꓡꓱ ꓤ ꓐꓴ ꓘꓹ ꓔꓳ ꓔꓯ ꓥꓳ ꓡꓰ ꓚꓲ ꓛꓬ ꓔꓱ ꓚꓲ ꓛꓬ ꓡꓰ ꓔ ꓚꓲ ꓛꓬ ꓔꓱ ꓚꓲ ꓛꓬ ꓫꓵꓻ ꓠꓹ ꓟ ꓥꓳ ꓡꓰ꓿ ꓮꓽ ꓓꓽ ꓘꓹ ꓔꓳ ꓔ ꓬꓲ ꓐꓯ ꓕꓽ ꓡꓲ ꓢꓴ ꓥꓳ ꓠꓬ ꓡꓰ ꓐꓯ ꓓ꓿ ꓚꓲ ꓕꓯ ꓕꓲ ꓫꓵ ꓝꓲ ꓫꓬ ꓫꓵ ꓫꓵ ꓠ ꓥꓳ ꓡꓰ꓾ ꓫꓵ ꓠ ꓢꓯꓼ ꓕꓴ ꓠꓴ ꓟ ꓥꓳ ꓡꓰ꓾ ꓠꓯ ꓞꓲ ꓓꓳ ꓥ꓾ ꓮ ꓕꓽ ꓠꓲ ꓶꓻ ꓥ ꓥꓳ ꓡꓰ꓾ ꓪꓴꓸ ꓡꓰ ꓢꓲ ꓠꓲ ꓟꓲ ꓠꓯ ꓞꓳ ꓤ ꓟ ꓗꓪ ꓮ ꓟꓶ ꓠꓽ ꓠꓲ ꓫꓵ ꓓꓳ ꓬꓲ ꓓꓳ ꓮ ꓟꓯꓹ ꓐꓯ ꓙ ꓥꓳ ꓡꓰ꓾ ꓕꓲ ꓐꓱ ꓠꓽ ꓠꓬ ꓡꓰ ꓔ ꓮ ꓐ ꓮ ꓟ ꓟꓽ ꓠꓲꓹ ꓠꓴ ꓠꓲꓹ ꓟ ꓣꓳ ꓢꓲ ꓠꓲ ꓫꓵ ꓢꓴ ꓙꓳ ꓥ꓿ ꓕꓲ ꓐꓱ ꓠꓽ ꓠꓲ ꓳ ꓦ ꓠꓴ ꓡ ꓗꓸ ꓠꓬꓲ ꓓꓰ ꓓꓰ ꓳ ꓦ ꓡꓲ ꓢꓲ ꓠꓲ ꓥꓳ ꓡꓰ꓾ ꓮ ꓠꓲꓹ ꓠꓴ ꓢꓲ ꓠꓲ ꓛꓬ ꓦꓲ ꓡ ꓢꓲ ꓠꓲ ꓫꓵ ꓢꓴ ꓙꓳ ꓥ꓿ ꓕꓲ ꓐꓱ ꓠꓽ ꓠꓲ ꓚꓲ ꓛꓬ ꓒꓬꓱꓽ ꓟꓽ ꓐꓲ ꓟ ꓑꓶꓸ ꓓꓴ ꓠꓲ꓾ ꓚꓲ ꓛꓬ ꓒꓬꓱꓽ ꓟꓽ ꓐꓲ꓾ ꓚꓲ ꓛꓬ ꓠꓽ ꓢꓴ ꓔꓯ ꓢ ꓘꓪ ꓠꓴ ꓟ ꓑꓶꓸ ꓓꓴ ꓠꓲ꓾ ꓟꓽ ꓐꓲ ꓟ ꓑꓶꓸ ꓓꓴ ꓠꓲ ꓠꓲꓹ ꓟ ꓣꓳ ꓢꓲ ꓠꓲ ꓫꓵ ꓢꓴ ꓥ ꓟꓬ ꓟꓯꓹ ꓙꓳ ꓚꓬ ꓒꓲꓼ ꓥꓳ ꓡꓰ ꓬꓲ ꓪꓽ ꓜꓶꓽ ꓟ ꓗꓪ ꓣꓳ ꓪꓴ-ꓢ ꓤ ꓠꓱ ꓠꓬ ꓖꓳ ꓡꓱ ꓟꓽ ꓥ꓿ ꓪꓴ-ꓢ ꓠꓲ ꓐꓯ ꓮ ꓡꓲ ꓐꓯ ꓐꓯ ꓕꓯ ꓣꓳ ꓔꓯ ꓠꓬ ꓟꓽ ꓐꓲ ꓜꓲꓽ ꓟ ꓗꓪ ꓕꓲ ꓣꓳ ꓡꓰ ꓕꓲ ꓣꓳ ꓔꓯ ꓖꓶ ꓔ ꓟ ꓒꓬꓱꓽ ꓟꓽ ꓫꓱꓸ ꓡꓯꓽ ꓘꓳ ꓐꓯ ꓥ꓿ ꓖꓳ ꓟ ꓑꓶꓸ ꓓꓴ ꓠꓬꓲ ꓟꓽ ꓫꓱꓸ ꓡꓯꓽ ꓘꓳ ꓟ ꓒꓬꓱꓽ ꓕꓱ ꓟ ꓔꓯ ꓠꓲꓹ ꓒꓴ ꓗꓹ ꓛꓲ ꓢꓲ ꓠꓬꓲ ꓣꓳ ꓪꓴ-ꓢ ꓟꓬꓱꓽ ꓗꓪ ꓡꓯꓼ ꓫꓵ ꓐꓰ ꓢꓯꓼ ꓕꓴ ꓡꓯ ꓠꓲꓹ ꓪ ꓔꓲ ꓢ ꓔꓯ ꓔꓬ ꓖꓴ ꓕꓽ ꓖꓶ ꓕꓱ ꓐꓯ ꓥ꓿ ꓕꓲ ꓒꓱ ꓕꓲ ꓥꓪ ꓕꓲ ꓦꓲ ꓝꓲ ꓗꓪ ꓡꓰ ꓐꓯ ꓗꓹ ꓛꓲ ꓐꓰ ꓞꓳ ꓢꓲꓽ ꓬꓰ ꓮ ꓡꓲꓳ ꓐꓯ ꓠꓬ ꓠꓴ ꓪꓽ ꓔꓯ ꓔꓳꓹ ꓒ ꓠꓲꓽ ꓪ ꓔꓲ ꓠꓬ ꓟꓶ ꓔꓬ ꓟ ꓡꓽ ꓢꓯꓼ ꓡꓰ ꓐꓰ ꓕꓲ ꓣꓳ ꓣꓳ ꓔꓯ ꓖꓳ ꓓꓴ ꓡꓰ ꓠꓹ ꓟ ꓧꓪ ꓚꓳ ꓔꓬ ꓡꓳ꓿ ꓠꓲꓽ ꓪ ꓔꓲ ꓠꓬ ꓡꓽ ꓢꓯꓼ ꓡꓰ ꓐꓰ ꓕꓲ ꓣꓳ ꓣꓳ ꓔꓯ ꓖꓳ ꓓꓴ ꓙꓰ ꓠꓹ ꓟ ꓧꓪ ꓚꓳ ꓔꓬ ꓟꓽ ꓬꓲ ꓘꓪ ꓟ ꓠꓲꓹ ꓟ ꓫꓸ ꓠꓬ ꓕꓯ ꓠꓲ ꓣꓳ ꓕꓲ ꓫꓵꓽ ꓫꓵꓽ ꓔꓯ ꓠꓲꓹ ꓟ ꓫꓸ ꓠ ꓗꓷ ꓡꓰ ꓕꓯ ꓫꓸ ꓟ ꓕꓯ ꓢꓲ ꓫꓸ ꓟꓬꓽ ꓡꓰ ꓢꓲ ꓠꓲ ꓟꓽ ꓙꓲ ꓟ ꓚꓱꓹ ꓗꓪ ꓙꓰ ꓠꓹ ꓟ ꓠꓲꓽ ꓪ ꓔꓲ ꓮ ꓕꓯ ꓥ ꓟꓲ ꓠꓯ ꓔꓬ ꓖꓳ ꓡꓱ ꓐꓯ ꓥ꓿ ꓖꓳ ꓟ ꓑꓶꓸ ꓓꓴ ꓠꓬꓲ ꓠꓲꓽ ꓪ ꓔꓲ ꓢ ꓓꓯ ꓔꓯ ꓬꓲ ꓙꓵꓻ ꓬꓲ ꓔꓶꓸ ꓖꓶ ꓩꓴ ꓥꓳ ꓐꓯ ꓕꓯ ꓠꓬ ꓣꓳ ꓤꓶꓻ ꓠꓯꓸ ꓘꓶꓽ ꓗꓪ ꓐꓬ ꓡꓯꓽ ꓟ ꓡꓰ ꓙꓳ ꓥ ꓐꓯ ꓢꓲ ꓐꓯ ꓔ ꓥ꓿ ꓕꓲ ꓗꓳꓹ ꓡꓰ ꓕꓳ ꓕꓳ ꓶ 10 ꓕꓱ 13 ꓝꓲ ꓗꓪ ꓡꓰ ꓐꓯ ꓞꓳ ꓤ ꓜꓲꓽ ꓘꓴ ꓐ ꓡ ꓟ ꓫꓵꓽ ꓠꓬꓲ ꓓꓴ ꓟꓽ ꓥ ꓠꓬ ꓠꓴ ꓪꓽ ꓟꓽ ꓔꓳꓹ ꓜꓳꓽ ꓠꓬꓲ ꓪꓴ-ꓢ ꓠꓽ ꓦ ꓡꓱ ꓐꓳˍ ꓟ ꓥ ꓠꓬꓲ ꓜꓲꓽ ꓘꓴˍ ꓟ ꓕꓯꓽ ꓢꓲ ꓠꓴ ꓪꓽ ꓔꓯ ꓟꓽ ꓫꓵꓽ ꓠꓬꓲ ꓝꓲ ꓙꓳ꓿ ꓖꓳ ꓡꓱ ꓥ ꓟꓲ ꓠꓴ ꓪꓽ ꓤꓹ ꓠꓬꓲˍ ꓟ ꓔꓯ ꓔꓳꓹ ꓜꓳꓽˍ ꓕꓯ ꓬꓲ ꓡꓰ ꓠꓴ ꓪꓽ ꓦꓰꓼ ꓞꓹ ꓘꓴ ꓠꓹ ꓟ ꓡꓲꓹ ꓙꓰ ꓚꓱꓹ ꓫꓬꓹ ꓖꓶ ꓡ ꓥꓳ ꓙꓳ꓿ ꓢꓲꓽ ꓫꓬ ꓕꓳ ꓗꓪ ꓡꓰ ꓟꓸ ꓖꓶ ꓔ ꓠꓴ ꓪꓽ ꓜꓲꓽ ꓟꓽ ꓐ ꓡ ꓠ ꓛꓲ ꓪꓴ-ꓢ ꓡꓰ ꓠꓴ ꓪꓽ ꓔꓯ ꓟꓽ ꓖꓴ ꓕꓲ ꓐꓯ ꓥ꓿ ꓜꓲꓽ ꓘꓴ ꓐ ꓡ ꓠ ꓗꓪ ꓛꓲ ꓡꓰ ꓪꓴ-ꓢ ꓡꓰ ꓣꓳ ꓔꓯ ꓤꓹ ꓠꓬꓲ ꓡ ꓓꓴ ꓥ ꓕꓱ ꓡꓱ ꓐꓯ ꓥ꓿ ꓥꓪ ꓑꓶꓸ ꓓꓴ ꓬꓲ ꓪꓴꓸ ꓕꓲ ꓣꓳ ꓤꓶꓻ ꓠꓯꓸ ꓘꓴꓽ ꓗꓪ ꓠꓲꓽ ꓪ ꓔꓲ ꓢ-ꓓꓯ ꓔꓯ ꓠꓬꓲ ꓔ ꓖꓴ ꓖꓶˍ ꓟ ꓠꓬꓲ ꓖꓴ ꓖꓶˍ ꓟ ꓕꓽ ꓬꓰ ꓪ ꓝꓲ ꓐꓯˍ ꓥ꓿ ꓠꓬꓲ ꓫꓵꓻ ꓕꓲ ꓫꓵꓻ ꓗꓪ ꓠꓽ ꓠꓲ ꓮꓸ ꓫꓵ ꓥ ꓐꓯˍ ꓕꓯ ꓠꓬ ꓚꓲ ꓛꓬ ꓢꓷꓸ ꓠꓲꓽ ꓔꓯ ꓪꓽ ꓪꓴꓽ ꓕꓽ ꓘꓳꓹ ꓪ ꓝꓲ꓿ ꓕꓱ ꓟ ꓮꓸ ꓓꓲꓽ ꓐꓰ ꓣꓱꓽ ꓚꓬ ꓥ꓿ ꓬꓲ-ꓢ-ꓬ ꯊꓳ ꓶ 5 ꓝꓲ 5 ꓕꓱ 8 ꓝꓲ ꓗꓪ ꓡꓰ ꓐꓯ ꓠꓴ ꓪꓽ ꓟꓲ ꓠꓯ ꓞꓳ ꓤ ꓓꓵꓽ ꓙ ꓚꓱꓹ ꓠꓬ ꓪꓴ-ꓢ ꓓꓵꓽ ꓙ ꓚꓱꓹ ꓔꓯ ꓟꓽ ꓫꓱ ꓐꓰ ꓕꓲ ꓡꓰ ꓐꓯ ꓥ꓿ ꓕꓲ ꓗ ꓕꓲ ꓘꓪ ꓕꓯ ꓣꓳ ꓠꓬ ꓡꓰ ꓗ ꓣꓳ ꓚꓲ ꓛꓬ ꓢꓷꓸ ꓓ ꓠꓴ ꓟ ꓚꓲ ꓛꓬ ꓓꓻ ꓟ ฉันเก่ง ฉันทำได้ ต้องเป็นฉันสิ ฉันฉลาดกว่า ꓠꓴ ꓪꓴꓸ ꓡꓰ ꓐꓯ ꓢꓲ ꓠꓬ ꓡꓰ ꓓ ꓛꓳꓽ ꓒꓯꓹ ꓔꓯ ꓠꓬꓲ ꓟꓶ ꓢꓷ꓾ ꓛꓳꓽ ꓒꓯꓹ ꓔꓯ ꓟꓳꓻ ꓟꓽ ꓟꓴ꓾ ꓕꓲ ꓗ ꓕꓲ ꓧꓪ ꓕꓽ ꓠꓬ ꓣꓳ ꓒ ꓕꓲ ꓗꓪ ꓠꓬ ꓢꓴ ꓡꓰ ꓠꓲ ꓗꓯ ꓪꓴꓸ ꓛꓽ ꓠ ꓢꓴ ꓪꓰ ꓐꓴ ꓡꓰ ꓠꓴ ꓕꓱ ꓟ ꓠꓽ ꓠꓲ ꓣꓳ ꓞꓳ ꓡꓱ ꓗꓳ ꓡꓳ ꓪ ꓟꓬꓹ ꓐꓲ ꓙꓳ ꓠꓲ ꓛꓳꓽ ꓒꓯꓹ ꓛꓳꓽ ꓤ ꓔꓯ ꓐꓴ ꓡꓰ ꓬꓰ ꓟꓶ ꓢꓲ ꓛꓳꓽ ꓒꓯꓹ ꓛꓳꓽ ꓤ ꓟꓽ ꓙꓲ ꓠꓴ ꓗꓪ ꓡꓰ ꓟꓳꓻ ꓟ ꓕꓲ ꓚꓱꓹ ꓟ ꓗꓪ ꓡꓰ ꓙꓳ ꓥ ꓐꓯ ꓢꓲ ꓠꓲ ꓥ ꓣꓳ ꓜꓲ ꓟ ꓗꓪ ꓪꓴꓸ ꓡꓰ ꓔ ꓕꓯ ꓠꓬ ꓮ ꓡꓲ ꓐꓯ ꓢꓲ ꓫꓬꓹ ꓕꓳ ꓗꓪ ꓣꓳ ꓟ ꓔ ꓟ ꓠꓬ ꓚꓲ ꓛꓬ ꓢꓷꓸ ꓠꓲꓽ ꓔꓯ ꓪꓽ ꓪꓴꓽ ꓕꓽ ꓘꓳ ꓐꓯ ꓔ ꓥ꓿ ꓟ-ꓕꓲ ꓕꓳ 16 ꓕꓱ 23 ꓝꓲ ꓗꓪ ꓡꓳꓸ ꓠꓬꓲ ꓓꓴ ꓬꓰ ꓡꓯ꓿ ꓟ-ꓕꓲ ꓕꓳ ꓶ 16 ꓕꓱ 23 ꓝꓲ ꓗꓪ ꓮ ꓡꓲ ꓐꓯ ꓐꓯ ꓕꓯ ꓠꓬ ꓬꓲ ꓠꓬ ꓔꓲ ꓒꓳꓹ ꓢꓲ ꓒꓲ-ꓕꓱ ꓔꓯ ꓢ-ꓓꓯꓳ ꓥꓪ ꓔꓯ ꓕꓽ ꓕꓲ ꓡꓯ꓿ ꓮ ꓡꓲꓳ ꓐꓯ ꓠꓬ ꓠꓴ ꓪꓽ ꓠꓽ ꓥꓪ ꓛꓲ ꓕꓲ ꓓꓴ ꓥ ꓡꓳ꓿ ꓠꓴ ꓓꓵꓽ ꓙꓽˍ ꓟ ꓠꓬ ꓪꓴ-ꓢ ꓠꓲꓹ ꓡꓶꓽ ꓔꓯ ꓟꓽ ꓧꓳꓹ꓿ ꓠꓴ ꓠꓽ ꓞꓳ ꓤ ꓓꓵꓽ ꓙꓽ ꓚꓱꓹ ꓗꓪ ꓡꓰ ꓓꓵꓽ ꓙꓽ ꓔꓬ ꓐꓷ ꓙꓳ ꓐꓯ ꓔ ꓥ꓿ ꓟꓸ ꓟꓲ ꓚ ꓒ ꓕꓳ ꓶ 9 ꓕꓱ 11 ꓝꓲꓸ ꓗꓪ ꓣꓳ ꓡꓳꓸ ꓠꓬꓲ ꓓꓴ ꓬꓰ ꓡꓯ꓿ ꓟꓸ ꓟꓲ ꓚ ꓒ ꓕꓳ ꓶ 9 ꓕꓱ 11 ꓝꓲꓸ꓾ ꓟꓸ ꓟꓲ ꓚ ꓒ ꓕꓳ ꓶ 9 ꓕꓱ 11 ꓝꓲꓸ ꓗꓪ ꓟꓴꓽ ꓪꓴꓽ ꓠꓯꓸ ꓘꓪ ꓗꓪ ꓥꓪ ꓝꓮꓲ ꓡꓳꓸ ꓠꓬꓲˍ ꓠꓬ ꓔꓷꓹ ꓘꓴ ꓢꓴ ꓮꓽ ꓙꓵ ꓔꓷꓹ ꓧꓪꓸ ꓡꓰ ꓮꓽ ꓟ ꓟꓽ ꓥ꓿ ꓔꓷꓹ ꓡꓯꓽ ꓘꓳ ꓑꓶꓸ ꓢꓴˍ ꓟꓲ ꓮ ꓕꓯꓽ ꓟꓲ ꓕꓯ ꓧꓪꓸ ꓡꓯꓽ ꓟ ꓟꓽ ꓥ꓿ ꓙꓽ ꓗꓴꓸ ꓠꓲꓹ ꓙꓳ ꓢꓴˍ ꓟꓲ ꓮ ꓕꓯꓽ ꓟꓴ ꓕꓯ ꓜꓽ ꓪ ꓓꓳ ꓪ ꓟ ꓟꓽ ꓥ꓿ ꓢꓷꓸ ꓠꓲꓹ ꓙꓳ ꓢꓴˍ ꓟꓲ ꓮ ꓕꓯꓽ ꓟꓴ ꓕꓯ ꓒꓴ ꓧꓪ ꓟꓶˍ ꓟ ꓟꓽ ꓥ꓿ ꓙꓽ ꓜꓲꓼ ꓢꓴˍ ꓟꓲ ꓮ ꓕꓯꓽ ꓟꓴ ꓕꓯ ꓙꓵꓽ ꓪ ꓣꓴ ꓟꓶˍ ꓟ ꓟꓽ ꓥ꓿ ꓮꓽ ꓟ ꓮꓸ ꓫꓵ ꓔꓳꓹ ꓜꓳꓽ ꓠ ꓗꓹ ꓟ ꓬꓲ ꓝꓲˍ ꓐꓰ ꓬꓲ ꓙꓵꓹ ꓚꓳ ꓛꓲ ꓡ ꓥꓳ꓿ คนที่เก่งไม่ได้แปลว่าจะชนะเสมอไป ꓓꓻ ꓢꓴ ꓠꓬ ꓮ ꓕꓯꓽ ꓟꓴ ꓕꓯ ꓧꓪꓸ ꓡꓯꓽ ꓟ ꓟꓽ ꓥ꓿ ꓔꓷꓹ ꓓꓻ ꓢꓴ ꓠꓬ ꓮ ꓕꓯꓽ ꓟꓴ ꓕꓯ ꓧꓪꓸ ꓡꓯꓽ ꓟ ꓟꓽ ꓥ꓿ ꓧꓪꓸ ꓡꓯꓽ ꓟ ꓟꓲ ꓙꓳ꓾ ꓞꓳꓹ ꓡꓯꓽ ꓟ ꓟꓲ ꓙꓳ ꓐꓯ ꓢꓲ ꓠꓬꓲ ꓣꓳ ꓔꓯ ꓐꓯ ꓟꓸ ꓖꓶ ꓔ ꓥ꓿ ꓥꓳ ꓙꓱ ꓕꓳ ꓶ 3 ꓕꓱ 5 ꓝꓲꓸ ꓐꓰ 6 ꓝꓲꓸ ꓗꓪ ꓣꓳ ꓡꓳꓸ ꓠꓬꓲ ꓓꓴ ꓡꓰ ꓡꓯ꓿ 3 ꓕꓱ 5 ꓝꓲˍ ꓐꓰ 6 ꓝꓲ ꓟ ꓗꓪ ꓠꓴ ꓠꓬ ꓕꓲ ꓠꓲꓹ ꓟ ꓡꓱꓸ ꓬꓲꓹ ꓧꓳꓽ ꓧꓪꓽ ꓔꓯ ꓦ ꓡꓱ ꓠꓴ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳ꓿ ꓠꓴ ꓬꓰˍ ꓟ ꓮꓽ ꓙꓵ ꓗꓪ ꓬꓲꓹ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ꓿ ꓠꓴ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳ꓿ ꓪꓴ-ꓢ ꓡꓰ ꓮ ꓡꓲ ꓐꓯ ꓖꓳ ꓡꓱ ꓠꓬꓲ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ꓿ ꓪꓴ-ꓢ ꓔꓯ ꓢꓲ ꓒꓽ ꓬꓰˍ ꓥꓳ ꓐꓯ ꓕꓲ ꓠꓬ ꓪꓴ-ꓢ ꓡꓰ ꓠꓴ ꓔꓯ ꓧꓳꓽ ꓖꓶ ꓡ ꓐꓯ ꓢꓲ ꓠꓬꓲ ꓣꓳ ꓔꓯ ꓐꓯ ꓟꓸ ꓖꓶ ꓔ꓿ ꓖꓳ ꓟ ꓑꓶꓸ ꓓꓴ ꓣꓳ ꓤꓶꓻ ꓠꓯꓸ ꓘꓴꓽ ꓗꓪ ꓙꓲˍ ꓟ ꓚꓱꓹ ꓗꓪ ꓣꓳ ꓓꓰꓽ ꓠꓲꓹ ꓫꓵˍ ꓥꓳ꓿ ꓣꓳ ꓓꓴꓽ ꓙꓽ ꓚꓱꓹ ꓡꓶꓸ ꓑ ꓢꓲ ꓠꓬꓲ ꓣꓳ ꓤꓶꓻ ꓫꓵꓽ ꓙꓳ ꓠꓲꓹ ꓫꓵˍ ꓥꓳ ꓐꓯ ꓕꓯ ꓠꓬ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳ ꓐꓰ ꓐꓯ ꓔ ꓥ꓿ ꓢ ꓟ ꓕꓲ ꓟ ꓠꓬ ꓓꓴꓽ ꓙꓽ ꓚꓱꓹ ꓬꓲ ꓫꓵꓽ ꓡꓶꓸ ꓑ ꓠ ꓗꓹ ꓮꓽ ꓢꓳꓸ ꓔꓯ ꓣꓳ ꓵ ꓗꓷ ꓟ ꓡꓰ ꓐꓰ ꓬꓲ-ꓢ-ꓬ ꓕꓳ ꓶ 55 ꓕꓱ 8 ꓝꓲ ꓗꓪ ꓡꓰ ꓐꓯ꓾ ꓠꓴ ꓓꓴꓽ ꓙꓽ ꓚꓱꓹ ꓠꓬ ꓣꓳ ꓟꓲ ꓠꓯ ꓞꓲ ꓤ ꓓꓴꓽ ꓙꓽ ꓚꓱꓹ ꓠꓬ ꓪꓴ-ꓢ ꓕꓯꓽ ꓢꓲ ꓙꓳˍ ꓬꓰ ꓐ ꓡ ꓐꓯ ꓟꓽ ꓥ ꓥ꓿ ꓪꓴ-ꓢ ꓓꓴꓽ ꓙꓽ ꓚꓱꓹ ꓠꓬ ꓣꓳ ꓓꓴꓽ ꓙꓽ ꓔ ꓟ ꓕꓯꓽ ꓢꓲ ꓟꓴˍ ꓡꓳ ꓐꓯ ꓢꓲ ꓐꓯ ꓔ ꓥ꓿ ꓖꓳ ꓟ ꓑꓶꓸ ꓓꓴ ꓣꓳ ꓤꓶꓻ ꓠꓯꓸ ꓘꓴꓽ ꓗꓪ ꓣꓳ ꓓꓴꓽ ꓙꓽ ꓚꓱꓹ ꓬꓲ ꓫꓵꓽ ꓡꓶꓸ ꓑ ꓠꓽ ꓟ ꓠꓬ ꓮꓸ ꓫꓵ ꓗꓪ ꓐꓰ ꓡꓶꓸ ꓑ ꓠꓽ ꓪꓴ-ꓢ ꓢꓲꓽ ꓫꓬ ꓕꓳ ꓶ ꓪꓽ ꓘꓴˍ ꓟ ꓗꓪ ꓐꓰ ꓪꓽ ꓘꓴ ꓦꓲ ꓗꓪ ꓟꓽ ꓠꓽ ꓟꓽ ꓠꓽ ꓖꓬ ꓟ ꓗꓪ ꓐꓰ ꓮꓽ ꓐ ꓮ ꓟ ꓐꓯˍ ꓟ ꓟꓸ ꓖꓶˍ ꓟ ꓐꓯ ꓘꓶ ꓠ ꓠꓹ ꓟ ꓗꓪ ꓐꓰ ꓣꓳ ꓤꓶꓻ ꓗꓪ ꓬꓲ ꓫꓵꓽ ꓡꓶꓸ ꓑ ꓙꓰ ꓓꓴ ꓥ꓿ ꓕꓱ ꓟ ꓕꓯꓽ ꓢꓲ ꓟꓬꓽ ꓠꓬꓲ ꓪꓴꓽ ꓓꓰ ꓡꓰˍ ꓟ ꓠꓬ ꓣꓳ ꓪꓴ-ꓢ ꓐꓰ ꓕꓲ ꓡꓰ ꓢꓲ ꓠꓬꓲ ꓬꓲ ꓠꓲꓹ ꓡꓶꓽ ꓔꓯ ꓒꓴꓽ ꓛꓳˍ ꓕꓯ ꓠꓬ ꓣꓳ ꓪꓴ-ꓢ ꓐꓰ ꓕꓲ ꓡꓰˍ ꓪꓴ-ꓢ ꓡꓰ ꓣꓳ ꓔꓯ ꓡꓶꓸ ꓑ ꓖꓶ ꓡ꓿ ꓮꓽ ꓟꓬꓹ ꓧꓪꓽ ꓕꓯ ꓠꓬ ꓣꓳ ꓞꓳ ꓤ ꓓꓴꓽ ꓙꓽ ꓚꓱꓹ ꓗꓪ ꓡꓰ ꓔ ꓣꓳ ꓬꓰ ꓐ ꓡ ꓥ꓾ ꓣꓳ ꓓꓻ ꓥ꓾ ꓳ' ꓥ ꓗꓰꓽ ฉันได้ ฉันทำได้ ฉันเป็นอย่างนี้ ฉันเป็นอย่างนู้น ꓐꓯ ꓢꓲ ꓠꓬꓲ ꓣꓳ ꓓꓴꓽ ꓙꓽ ꓔ ꓟ ꓓꓴꓽ ꓙꓽ ꓚꓱꓹ ꓔꓯ ꓡꓰ ꓟꓬꓽ ꓠꓬꓲ ꓐꓰ ꓪꓽ ꓪꓴꓽ ꓘꓳ ꓗꓷ ꓟ ꓙꓳˍ ꓥ꓿ ꓕꓱ ꓡꓱ ꓐꓯ ꓕꓲ ꓖ ꓕꓲ ꓧꓪ ꓞꓳ ꓤ ꓓꓴꓽ ꓙꓽ ꓚꓱꓹ ꓗꓪ ꓮ ꓡꓲ ꓙꓳˍ ꓥ ꓐꓯ ꓕꓯ ꓠꓬ ꓠꓲꓸ ꓟꓲ ꓕꓱ ꓕꓲ ꓠꓬꓲ ꓗꓪ ꓥꓪ ꓟꓲ ꓠꓯ ꓕꓱ ꓕꓲ ꓟ ꓗꓪ ꓟꓶ ꓤ ꓫꓬꓹ ꓔꓬ ꓠꓽ ꓟ ꓮ ꓡꓲ ꓬꓰ ꓠ ꓗꓹ ꓐꓯ ꓢꓲ ꓓꓴꓽ ꓙꓽ ꓟ ꓙꓳˍ ꓙꓳ ꓥ꓿ ꓕꓲ ꓐꓱ ꓠꓽ ꓠꓲ ꓐꓶꓽ ꓟꓴꓽ ꓗꓪ ꓖꓰ ꓢꓲ ꓠꓬꓲ ꓐꓯ อยากจะไปต่างประเทศ ไปเรียนต่างประเทศเนาะ ꓐꓯ ꓢꓲ ꓠꓬꓲ ꓣꓳ ꓓꓴꓽ ꓙꓽ ꓚꓱꓹ ꓮꓽ ꓟꓬꓹ ꓐꓰ ꓬꓰ ꓙꓳ ꓔꓬ ꓥ꓾ ꓓꓴꓽ ꓙꓽ ꓟꓬꓽ ꓔꓬ ꓥ꓿ ꓕꓲ ꓐꓱ ꓠꓬ ꓡꓲ ꓫꓵꓽ ꓗꓪ ꓓꓴꓽ ꓙꓽ ꓟꓬꓽ ꓔꓬ ꓐꓯ ꓕꓯ ꓠꓬ ꓠꓲꓹ ꓟ ꓣꓳ ꓠꓬꓲ ꓥꓪ ꓠꓬ ꓟꓽ ꓐꓲ ꓥꓪ ꓠꓬ ꓟꓽ ꓓ ꓥꓪ ꓠꓬ ꓢꓴ ꓕꓯ ꓢ ꓟꓽ ꓐꓲ ꓐꓷ ꓐꓯ ꓢꓲ ꓠꓬꓲ ꓠꓲꓹ ꓟ ꓣꓳ ꓔꓬ ꓢꓴ ꓥ ꓟꓲ ꓮꓽ ꓟꓬꓹ ꓐꓰ ꓙꓳ ꓕꓱ ꓡꓱ ꓐꓯ ꓥ꓿ ꓖꓳ ꓡꓱ ꓥ ꓟꓲ ꓣꓳ ꓓꓴꓽ ꓙꓽ ꓚꓱꓹ ꓕꓱ ꓟ ꓟꓽ ꓙꓲˍ ꓟ ꓡꓰ ꓓꓴꓽ ꓙꓽ ꓓꓳ ꓡ ꓕꓯ ꓠꓬ ꓣꓳ ꓢ-ꓓꓯ ꓔꓯ ꓔꓬ ꓖꓴ ꓖꓶ ꓗꓷ ꓟ ꓡꓰ ꓗꓷ ꓡꓰ ꓕꓯ ꓣꓳ ꓤꓶꓻ ꓗꓪ ꓠꓬꓲ ꓟꓳꓻ ꓓꓴ ꓐꓯˍ ꓟ ꓒꓲꓼ ꓡꓰ꓿ ꓖꓳ ꓟ ꓑꓶꓸ ꓓꓴ ꓠꓬꓲ ꓣꓳ ꓢꓲꓽ ꓫꓬ ꓕꓳ ꓗꓪ ꓮ ꓡꓲ ꓐꓯ ꓔ ꓬꓲ ꓟꓶꓽ ꓗꓪ ꓥꓳ ꓥ꓿ ꓠꓴ ꓓꓴꓽ ꓙꓽ ꓪꓴꓽ ꓧꓶ ꓢꓲ ꓠꓬꓲ น้อยใจ ꓠꓯ ꓠꓲꓹ ꓟ ꓣꓳ ꓔꓬ ꓕꓯ ꓢꓲꓽ ꓫꓬ ꓕꓳ ꓗꓪ ꓮ ꓡꓲ ꓐꓯ ꓔ ꓐꓷˍ ꓥ꓿ ꓣꓳ ꓚꓲ ꓛꓬ ꓮ ꓡꓲ ꓐꓯ ꓔꓬ꓾ ꓣꓳ ꓚꓲ ꓛꓬ ꓔꓱꓹ ꓚꓲ ꓛꓬ ꓥꓪ ꓔꓯ ꓠꓲꓹ ꓠꓴ ꓢ ꓟ ꓟꓲ ꓟꓽ ꓙꓳ ꓓꓴꓽ ꓙꓽ ꓔꓬ ꓕꓯ ꓠꓬ ꓢꓲꓽ ꓫꓬ ꓕꓳ ꓗꓪ ꓒꓳꓹ ꓖꓶ ꓔ ꓟ ꓬꓳ-ꓦ ꓕꓳ 3 ꓕꓱ 16 ꓝꓲ ꓮꓽ ꓢꓴ ꓔꓯ ꓣꓳ ꓐꓯ ꓗꓷ ꓟ ꓡꓰ ꓐꓰ ꓪꓴ-ꓢ ꓠꓬ ꓬꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ ꓐꓯˍ ꓡꓳ ꓥ꓿ ꓠꓴ ꓚꓲ ꓛꓬ ꓓꓴꓽ ꓙꓽ ꓚꓱꓹ ꓗꓪ ꓚꓲ ꓛꓬ ꓔꓯ ꓠꓲꓹ ꓠꓴ ꓢꓴ ꓟꓽ ꓙꓳ ꓐꓯ ꓕꓲ ꓠꓬꓲ ꓗꓪ ꓪꓴ-ꓢ ꓐꓯ ꓘꓶ ꓛꓳ ꓟ ꓔꓯ ꓠꓴ ꓓꓴꓽ ꓙꓽ ꓛꓲ ꓓꓴ ꓬꓰ ꓡꓯ꓿ ꓮ ꓥꓪ ꓬꓰ ꓟꓽ ꓐ ꓡ ꓐꓯ ꓢꓲ ꓠꓬꓲ ꓓꓴꓽ ꓙꓽ ꓟ ꓕꓲ ꓠꓬꓲ ꓗꓪ ꓠꓽ ꓠꓲ ꓡꓴꓽ ꓘꓹ ꓕꓳ 12 ꓕꓱ 27 ꓝꓲ ꓗꓪ ꓪꓴ-ꓢ ꓡꓯꓼ ꓡꓰ ꓐꓯ ꓔ꓿ ꓮꓽ ꓙꓵ ꓠꓴ ꓓꓴꓽ ꓙꓽ ꓟ ꓮꓽ ꓙꓵ ꓠꓬ ꓒꓬꓱꓼ ꓡ ꓓꓻ ꓥ ꓐꓯ ꓢꓲ ꓠꓬꓲ ꓐꓯ ꓔ ꓖꓶˍ ꓥ꓿ ꓝꓮꓲ ꓬꓲ ꓟꓶ ꓕꓲ ꓟ ꓗꓪ ꓥꓪ ꓬꓰ ꓟꓽ ꓐ ꓡ꓾ ꓥꓪ ꓬꓰ ꓟꓽ ꓐ ꓡ꓾ ꓥꓪ ꓝꓮꓲ ꓬꓲ ꓠꓲꓹ ꓟꓽ ꓫꓵ ꓐꓰ ꓓꓴꓽ ꓙꓽ ꓕꓯ ꓠꓬ 2 ꓘꓳ-ꓡꓲ-ꓕꓳ ꓕꓳ 9 ꓕꓱ 8 ꓝꓲ ꓗꓪ ꓡꓰ ꓐꓯ ꓮꓸ ꓫꓵ ꓗꓪ ꓟꓲ ꓠꓴ ꓬꓰ ꓐ ꓡ ꓠꓹ ꓟ ꓢꓯꓼ ꓪ ꓪꓴ-ꓢ ꓡꓰ ꓠꓴ ꓔꓯ ꓖꓴ ꓡ ꓓꓴ ꓥ ꓐꓯ ꓢꓲ ꓐꓯ ꓔ ꓥ꓿ ꓝꓮꓲ ꓕꓲ ꓧꓪ ꓥꓪ ꓠꓬ ꓥꓪ ꓚꓲ ꓛꓬ ꓔꓯ ꓖꓼ ꓖꓶ ꓠꓲꓹ ꓟꓽ ꓫꓵ ꓐꓰ ꓓꓴꓽ ꓙꓽ ꓡ ꓕꓲ ꓠꓬꓲ ꓗꓪ ꓠꓬ ꓮ ꓡꓲ ꓐꓯˍ 1 ꓬꓳ-ꓦ ꓕꓳ ꓶ 1 ꓕꓱ 9 ꓝꓲ꓾ ꓣꓳ-ꓟ ꓕꓳ ꓶ 8 ꓕꓱ 1 ꓝꓲ ꓗꓪ ꓡꓰ ꓐꓯˍ ꓪꓴ-ꓢ ꓡꓰ ꓠꓴ ꓔꓯ ꓥꓪ ꓠꓬ ꓮ ꓕꓯˍ ꓟꓲ ꓠꓴ ꓔꓯ ꓖꓼ ꓖꓶ ꓔꓬ ꓡꓳ ꓐꓯ ꓢꓲ ꓠꓬꓲ ꓣꓳ ꓔꓯ ꓒꓳꓹ ꓖꓶ ꓔ꓿ ꓖꓳ ꓟ ꓡꓰ ꓐꓰ ꓥꓳ ꓣꓳ ꓠꓲꓹ ꓠꓴˍ ꓟ ꓔꓱ ꓗꓪ ꓔꓬ ꓟ ꓣꓳ ꓞꓳ ꓡꓱ ꓤ ꓐꓴ ꓬꓲꓼ ꓤ ꓠꓬꓲ ꓤ ꓐꓴ ꓮꓽ ꓙꓵ ꓢꓴ ꓣꓳ ꓜꓶꓻ ꓠꓯꓸ ꓘꓴ ꓗꓪ ꓠꓬ ꓙꓲˍ ꓟ ꓟꓲ ꓓꓴꓽ ꓙꓽ ꓡ ꓓꓴ ꓥꓳ꓾ ꓟꓽ ꓙꓲˍ ꓥ ꓟ ꓟꓲ ꓓꓴꓽ ꓙꓽ ꓡ ꓓꓴ꓿ ꓖꓳ ꓡꓱ ꓥ ꓟꓲ ꓢꓲ ꓒꓽ ꓬꓲ ꓠꓲꓹ ꓡꓶꓽ ꓔꓯ ꓛꓳ ꓢꓲ ꓠꓬꓲ ꓙꓲˍ ꓟ ꓚꓱꓼ ꓗꓪ ꓣꓳ ꓫꓱꓽ ꓠꓲꓹ ꓫꓵˍ ꓥꓳ ꓐꓯ ꓕꓯ ꓠꓬ ꓓꓴꓽ ꓙꓽ ꓚꓱꓹ ꓕꓱ ꓟ ꓡꓶꓸ ꓑ ꓓꓴ ꓥ꓿ ꓞꓲ ꓠꓲꓹ ꓠꓬꓲ ꓔꓴ ꓮ ꓟꓬ ꓘꓳ ꓙꓳ ꓪ꓾ ꓠꓬꓲ ꓔꓴ 23 ꓘꓳ ꓙꓳ ꓥ꓿ ꓣꓳ ꓚꓲ ꓛꓬ ꓕꓱ ꓡꓱ ꓚꓱꓹ ꓠꓯꓸ ꓘꓴ ꓗꓪ ꓓꓴꓽ ꓙꓽ ꓔ ꓟ ꓙꓳ ꓪ꓿ ꓞꓲ ꓠꓲꓹ ꓕꓲ ꓕꓲ ꓘꓳꓼ ꓗꓪ ꓥꓪ ꓮꓸ ꓫꓵ ꓬꓰ ꓓꓴ ꓥ꓾ ꓮ ꓡꓲ ꓗꓪ ꓖꓰ ꓓꓴ ꓥ꓾ ꓮꓸ ꓫꓵ ꓜꓽ ꓓꓴ ꓥ꓾ ꓮ ꓡꓲ ꓬꓰ ꓢꓲ ꓠꓲ ꓐꓲ ꓓꓴ ꓥ꓾ ꓮꓸ ꓫꓵ ꓬꓰ ꓠꓲꓹ ꓫꓵˍ ꓓꓴꓽ ꓙꓽ ꓔ ꓟ ꓙꓳ ꓪ꓿ ꓓꓴꓽ ꓙꓽ ꓔ ꓟ ꓟꓽ ꓙꓳ ꓢꓰꓽ ꓥꓳ ꓐꓯ ꓡꓯ꓿ ꓠꓬꓲꓸ ꓠꓬꓲ ꓕꓲ ꓕꓲ ꓠꓬꓲ ꓗꓪ ꓚꓳ ꓠꓬꓲ ꓣꓳ ꓕꓲ ꓕꓲ ꓘꓳꓼ ꓡꓱꓸꓼ ꓗꓪ ꓮꓸ ꓫꓵ ꓬꓰ ꓠꓹ ꓟ꓾ ꓮꓸ ꓫꓵ ꓢꓯꓼ ꓕꓴ ꓠꓹ ꓟ꓾ ꓮꓸ ꓫꓵ ꓟꓬꓱꓽ ꓬꓰ ꓠꓹ ꓟ꓾ ꓮꓸ ꓫꓵ ꓬꓰ ꓙ ꓠꓹ ꓟ꓾ ꓮꓸ ꓫꓵ ꓪꓴ-ꓢ ꓟꓲꓽ ꓗꓪ ꓢꓯꓼ ꓕꓴ ꓠꓹ ꓟ ꓓꓴꓽ ꓙꓽ ꓓꓴ ꓬꓲ ꓙꓵꓽ ꓛꓲ ꓡꓳ꓿ ꓓꓴꓽ ꓙꓽ ꓠꓬꓲ ꓥ ꓥꓪ ꓑꓶꓸ ꓓꓴ ꓠꓬꓲ ꓣꓳ ꓤꓲ ꓠꓯꓸ ꓘꓴꓽ ꓗꓪ ꓕꓲ ꓗ ꓕꓲ ꓧꓪ ꓣꓳ ꓤ ꓠꓱ ꓤ ꓐꓴ ꓕꓲ ꓗꓪ ꓠꓬꓲ ꓔ ꓔꓬ ꓢꓴ ꓮꓽ ꓙꓵ ꓢꓴ ꓬꓲ ꓪꓽ ꓓꓴꓽ ꓙꓽ ꓚꓱꓹ ꓗꓪ ꓠꓬ ꓠꓴ ꓪꓽ ꓓꓴꓽ ꓙꓽ ꓚꓱꓹ ꓗꓪ ꓠꓬ ꓳ ยังเด็กอยู่ ฉัน ยังเด็กอยู่ ฉัน ไม่อยากทำ ꓠꓴ ꓥ ꓬꓲ ꓟꓴ ꓟꓽ ꓢꓲ ꓢꓲ ꓥꓪ ꓤ ꓠꓱ ꓡꓰ ꓗꓹ ꓢꓲ ꓥꓪ ꓞꓲ ꓟꓽ ꓑꓲ ꓡ ꓢꓲ ꓥꓪ ꓬꓲ ꓠꓬꓲ ꓟꓽ ꓫꓵ ꓓꓴꓽ ꓙꓽ ꓔꓬ ꓥꓳ꓿ ꓖꓳ ꓡꓱ ꓥ ꓟꓲ ꓪꓴ-ꓢ ꓠꓲ ꓐꓯ ꓟ ꓠꓬ ꓞꓲꓼ ꓔꓯ ꓛꓳ ꓢꓲ ꓠꓬꓲ ꓬꓰ ꓠꓹ ꓟ ꓬꓲ ꓟꓬꓱꓽ ꓗꓪ ꓢꓯꓼ ꓕꓵꓼ ꓠꓹ ꓟ ꓢꓷꓸ ꓠꓲꓹ ꓖꓶ ꓔ ꓐꓯ ꓥ꓿ ꓖꓳ ꓟ ꓑꓶꓸ ꓓꓴ ꓣꓳ ꓤꓶꓻ ꓠꓯꓸ ꓘꓴꓽ ꓗꓪ ꓣꓳ ꓓꓴꓽ ꓙꓽ ꓚꓱꓹ ꓕꓱ ꓟ ꓡꓶꓸ ꓑꓸ ꓥꓳ ꓐꓯ ꓕꓯ ꓠꓬ ꓣꓳ ꓤꓶꓻ ꓕꓱ ꓟ ꓥ ꓟꓲ ꓡꓶꓸ ꓑꓸ ꓙꓰ ꓐ ꓡ ꓓꓴ ꓥ꓿ ꓖꓳ ꓟ ꓑꓶꓸ ꓓꓴ ꓠꓬꓲ ꓣꓳ ꓢꓯꓸ ꓔꓬ ꓟ ꓗꓪ ꓮ ꓡꓲ ꓫꓵꓽ ꓬꓰ ꓠ ꓗꓹ꓾ ꓓꓴꓽ ꓙꓽ ꓚꓱꓹ ꓗꓪ ꓙꓲˍ ꓟ ꓔꓯ ꓡꓰ ꓕꓲ ꓒꓳꓹ ꓗꓪ ꓡꓰ ꓓꓴꓽ ꓙꓽ ꓢꓲ ꓠꓬꓲ ꓪꓴ-ꓢ ꓡꓰ ꓣꓳ ꓔꓯ ꓮ ꓡꓲ ꓙꓽ ꓗꓴꓸ ꓠꓲꓹ ꓢꓷꓸ ꓠꓲꓹ ꓖꓶ ꓡ ꓠꓬ ꓖꓳ ꓟ ꓣꓱꓽ ꓢꓲ ꓠꓬꓲ ꓣꓳ ꓙꓲˍ ꓟ ꓕꓲ ꓒꓳꓹ ꓗꓪ ꓢꓯꓼ ꓕꓴ ꓮꓸ ꓫꓵ ꓗꓪ ꓥ ꓟꓲ ꓙꓲˍ ꓟ ꓕꓲ ꓒꓳꓹ ꓗꓪ ꓟꓳꓻ ꓗꓪ ꓥꓳ ꓐꓯ ꓕꓯ ꓠꓬ ꓤꓶꓻ ꓗꓪ ꓪꓴꓽ ꓟꓴ ꓡ ꓓꓴ ꓥ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓡꓰ ꓢꓲ ꓡꓲ ꓟ ꓶꓼ ꓟꓴ ꓙꓱ ꓗꓷ ꓝꓲ ꓕꓲ ꓛꓳ ꓪꓽ ꓘꓴ ꓓꓴ ꓥꓳ꓿ ꓟꓳꓻ ꓡꓰ ꓗꓪ ꓔꓬ ꓟ ꓐꓹ ꓐ ꓠꓴ ꓡꓰ ꓛꓲ ꓔꓯ ꓫꓸ ꓟꓳ꓿ ꓥꓪ ꓠꓴ ꓤ ꓠꓱ ꓤ ꓐꓴ ꓮꓽ ꓙꓵ ꓓꓴꓽ ꓙꓽ ꓚꓱꓹ ꓗꓪ ꓠꓬ ꓐꓹ ꓐ ꓥꓪ ꓠꓴ ꓬꓰ ꓟꓽ ꓐ ꓡ꓾ ꓥꓪ ꓠꓴ ꓬꓰ ꓠꓲꓹ ꓟꓽ ꓫꓵ꓾ ꓬꓰ ꓙꓲ ꓟꓽ ꓛꓲ ꓢꓰꓽ ꓐꓰ ꓓꓴꓽ ꓙꓽ ꓥꓳ꓿ ꓖꓳ ꓡꓱ ꓥ ꓟꓲ ꓐꓹ ꓐ ꓠꓴ ꓢꓲ ꓫꓬ ꓕꓳ ꓗꓪ ꓐꓰ ꓥꓪ ꓠꓴ ꓢꓴ ꓣꓳ ꓗꓷ ꓕꓯ ꓠꓬ ꓥꓪ ꓠꓴ ꓞꓲꓼ ꓔꓯ ꓛꓳ ꓢꓲ ꓠꓬꓲ ꓬꓲ ꓞꓲꓼ ꓕꓲ ꓟ ꓡꓰ ꓕꓲ ꓟ ꓗꓪ ꓬꓰ ꓐ ꓡ ꓟ ꓢꓯꓼ ꓪꓽ ꓕꓱ ꓟ ꓠꓴ ꓡꓰ ꓖꓶ ꓔ ꓢꓲ ꓜꓽ ꓜꓲꓼ ꓠꓲꓹ ꓢꓷꓸ ꓠꓲꓹ ꓕꓱ ꓟ ꓗꓪ ꓐꓰ ꓠꓴ ꓟꓬꓱꓽ ꓗꓪ ꓡꓯꓼ ꓫꓵ ꓢꓯꓼ ꓕꓴ ꓠꓹ ꓟ ꓘꓴ ꓔꓬ ꓡꓳ ꓐꓯˍ ꓟ ꓔꓯ ꓐꓳ ꓥꓪ ꓠꓴ ꓢꓴ ꓣꓳ ꓗꓷ꓾ ꓥꓪ ꓠꓴ ꓢꓴ ꓣꓳ ꓗꓷ ꓟ ꓮꓽ ꓙꓵ ꓔꓯ ꓠꓲꓹ ꓟ ꓗꓪ ꓗꓷ ꓔ ꓢꓲ ꓠꓬꓲ ꓮꓽ ꓟꓬꓹ ꓟꓽ ꓛꓲ ꓬꓰ ꓟꓲ ꓮ ꓔꓲꓸ ꓤ ꓥꓪ ꓠꓴ ꓠꓲꓹ ꓟ ꓠꓯꓸ ꓘꓴ ꓪ ꓕꓲ ꓟꓲ ꓡꓳꓹ ꓔꓴ ꓧꓪꓸ ꓛꓲ ꓢꓲ ꓠꓬꓲ ꓠꓴ ꓟꓬꓱꓽ ꓗꓪ ꓡꓯꓼ ꓫꓵ ꓐꓰ ꓢꓯꓼ ꓕꓴ ꓐ ꓡ ꓟ ꓡꓰ ꓟꓽ ꓞꓲ ꓥꓪ ꓠꓴ ꓓꓴꓽ ꓙꓽ ꓚꓱꓹ ꓗꓪ ꓥ ꓟꓲ ꓬꓲ ꓫꓵꓽ ꓡꓶꓸ ꓑ ꓗꓷ ꓢꓲ ꓠꓬꓲ ꓞꓳ ꓫꓵꓽ ꓒꓬꓱꓼ ꓡ ꓢꓲ ꓠꓬꓲ ꓥꓪ ꓠꓴ ꓢꓯꓸ ꓔꓬ ꓠ ꓗꓹ ꓟ ꓮꓽ ꓙꓵ ꓗꓪ ꓐꓹ ꓐ ꓠꓴ ꓠꓲꓹ ꓡꓶꓽ ꓔꓯ ꓛꓳ ꓢꓲ ꓢꓯꓸ ꓔꓬ ꓗꓴꓸ ꓞꓲ ꓪꓴꓽ ꓟꓴ ꓡ ꓟ ꓤ ꓠꓴ ꓤ ꓐꓴ ꓒꓬꓱꓼ ꓡ ꓝꓲ ꓡꓯ꓾ ꓢꓷꓸ ꓠꓲꓹ ꓙꓳˍ ꓟ ꓤ ꓠꓴ ꓤ ꓐꓴ ꓒꓬꓱꓼ ꓡ ꓝꓲ ꓡꓯ꓿ ꓐꓹ ꓐ ꓠꓴ ꓡꓰ ꓥꓪ ꓠꓴ ꓔꓯ ꓡꓯꓼ ꓫꓵ ꓐꓰ ꓡꓯꓼ ꓫꓵ ꓐꓰ ꓢꓯꓼ ꓪꓽ ꓬꓲ ꓫꓵꓽ ꓡꓴꓽ ꓖꓴ ꓙ ꓙꓽ ꓜꓲꓼ ꓠꓲꓹ ꓢꓷꓸ ꓠꓲꓹ ꓡꓴꓽ ꓖꓴ ꓙ ꓢꓲ ꓠꓬꓲ ꓥꓪ ꓠꓴ ꓢꓯꓸ ꓔꓬ ꓟ ꓗꓪ ꓠꓴ ꓐꓰ ꓕꓲ ꓡꓰ ꓐꓰ ꓢꓯꓸ ꓔꓬ ꓗꓴꓸ ꓢꓲ ꓠꓬꓲ ꓤꓶꓻ ꓗꓪ ꓪꓴꓽ ꓟꓴ ꓡ ꓠꓹ ꓟ ꓢꓯꓼ ꓕꓴ ꓐ ꓡ ꓠꓹ ꓟ ꓢꓯꓼ ꓪꓽ ꓠꓴ ꓡꓰ ꓡꓴꓽ ꓖꓴ ꓙ ꓡꓯ ꓐꓰ ꓕꓲ ꓟꓬ ꓫꓵꓽ ꓶꓼ ꓓꓰ ꓪꓽ ꓘꓴ ꓔꓯ ꓬꓰ-ꓢꓴ ꓟꓲ ꓗꓪ ꓐꓹ ꓐ ꓪꓴꓽ ꓔꓯ ꓓꓰꓽ ꓥꓳ꓿ ꓕꓱ ꓡꓱ ꓒ ꓡ ꓢꓲ